ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓪꓴ-ꓢ ꓐꓯ ꓘꓶꓽ ꓠꓬ ꓮ ꓡꓲ ꓗꓹ ꓡ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓪꓴ-ꓢ ꓬꓲ ꓐꓯ ꓘꓶꓽ ꓠꓬ ꓞꓳ ꓤ ꓐꓱ ꓶ ꓮ ꓡꓲ ꓗꓹ ꓫꓵꓽ ꓥ ꓪ ꓐꓯˍ ꓟ ꓗꓪ ꓐꓰ ꓙ ꓡꓯꓽ ꓘꓳˍ ꓕꓯ ꓬꓲ ꓪꓴꓸ ꓕꓲ ꓘꓶꓽ ꓠꓬ ꓠꓬꓲ ꓟꓳꓻ ꓓꓴ ꓮ ꓡꓲ ꓐꓰ ꓗꓹ ꓡꓳ ꓐꓰ ꓐꓳ ꓔ ꓡꓳ꓿ ꓟꓴꓽ ꓖꓪ 119 ꓕꓱ 105 ꓝꓲꓸ ꓗꓪ꓾ ꓟꓴꓽ ꓖꓪ 119 ꓕꓱ 105 ꓝꓲꓸ ꓗꓪ ꓥꓪ ꓠꓲ ꓵ ꓠꓲ ꓠꓴ ꓐꓯ ꓘꓶꓽ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓟ ꓠꓬꓲ ꓟꓳꓻ ꓓꓴ ꓥ ꓡꓳ꓿ ꓪꓴ-ꓢ ꓐꓯ ꓘꓶꓽ ꓠꓬ ꓟꓲꓽ ꓟꓲˍ ꓡꓰ ꓐꓰ ꓡꓯꓸ ꓔ ꓟ ꓠꓬꓲ ꓟꓳꓻ ꓓꓴ꓿ ꓪꓴ-ꓢ ꓐꓯ ꓘꓶꓽ ꓠꓬ ꓛꓲ ꓒꓯꓹ ꓕꓳˍ ꓟ ꓗꓪ ꓟꓽ ꓛꓲ ꓕꓲ ꓡꓰ ꓠꓹ ꓟ꓾ ꓙ ꓖꓴ ꓫꓱꓽˍ ꓟ ꓗꓪ ꓫꓱꓽ ꓗꓸ ꓘꓳ ꓠꓹ ꓟ ꓡꓯꓸ ꓖꓶ ꓓꓴ ꓠꓬꓲ ꓟꓳꓻ ꓓꓴ ꓥ ꓪ꓿ ꓢꓯꓼ ꓟꓬ ꓙ ꓖꓴ ꓗꓪ ꓙꓰˍ ꓟ ꓟꓴꓽ ꓗꓪ ꓦꓲ ꓗꓪ ꓐꓹ ꓐ ꓦꓲ ꓗꓪ ꓡꓽ ꓙꓰˍ ꓟ ꓙ ꓖꓴ ꓗꓪ ꓗꓽ ꓔ ꓓꓴ ꓘꓶꓻ ꓡꓶꓽ ꓓꓴ ꓟꓽ ꓙꓳ ꓙꓳ ꓙꓲ ꓐ ꓡ ꓠꓹ ꓟ ꓠꓬꓲ ꓟꓳꓻ ꓓꓴ ꓠꓬ ꓪꓴ-ꓢ ꓐꓯ ꓘꓶꓽ ꓕꓱ ꓟ ꓥꓳ꓿ ꓪꓴ-ꓢ ꓐꓯ ꓘꓶꓽ ꓟ ꓗꓪ ꓐꓯ ꓔ ꓟ ꓐꓰ ꓕꓲ ꓡꓰ ꓠꓬꓲꓸ ꓟꓲ ꓠꓴ ꓮ ꓐꓲ ꓥꓪ ꓪꓴ-ꓢ ꓐꓯ ꓘꓶꓽ ꓠꓯꓸꓼ ꓗꓪ ꓞꓳ ꓙꓳ ꓔꓬ꓾ ꓛꓳ ꓫꓱꓽ ꓔꓬ꓾ ꓠ ꓡꓳꓸ ꓔꓬ꓾ ꓠꓲꓹ ꓡꓶꓸ ꓢꓲꓽ ꓡꓶꓸ ꓔꓬ ꓠꓬ ꓟꓴꓽ ꓗꓪ ꓦꓲ ꓗꓪ ꓫꓱꓽ ꓛꓲ ꓓꓴ ꓪꓴ-ꓢ ꓐꓯ ꓘꓶꓽ ꓥ ꓪ ꓐꓰ ꓓ-ꓪꓵ ꓡꓰ ꓐꓯ ꓓꓳ ꓡ ꓟ ꓡꓰ ꓐꓰ ꓗꓹ ꓡꓳ꓿ ꓖꓳ ꓡꓱ ꓠꓬꓲ ꓠꓬꓲꓽ ꓕꓲ-ꓟꓳ-ꓕꓲ ꓪꓴꓽ ꓕꓳ ꓶ 3 ꓕꓱ 16 ꓝꓲꓸ ꓗꓪ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓡꓰ ꓢꓯꓼ ꓦ ꓧꓳꓽ ꓔ ꓟ ꓥ ꓪ꓿ ꓖꓳ ꓡꓱ ꓢꓲ ꓛꓬ ꓟ ꓥꓪ ꓟ ꓔꓯ ꓖꓴ ꓟꓳꓸ ꓖꓶ ꓠꓹ ꓟ ꓙꓵꓻ ꓫꓬ ꓟ ꓗꓪ ꓜꓻ ꓓꓰꓽ ꓡꓰ ꓝꓲ ꓠꓹ ꓟ ꓐꓱ ꓶ ꓮꓽ ꓘꓶꓹ ꓣꓱꓽ ꓙꓰˍ ꓟ ꓐꓯ ꓘꓶꓽ ꓥ ꓡꓳ꓿ ꓠꓬꓲꓸ ꓟꓲ ꓪꓴ-ꓢ ꓐꓯ ꓘꓶꓽ ꓠꓬ ꓞꓳ ꓤ ꓦ ꓗꓪ ꓟ ꓙ ꓫꓱꓽ ꓐ ꓡ ꓠꓹ ꓟ ꓪꓴ-ꓢ ꓔꓯ ꓟꓳꓻ ꓫꓬꓼ ꓡꓰ ꓠꓹ ꓟ ꓢꓷꓸ ꓡꓰ ꓠꓹ ꓟ ꓐꓱ ꓶ ꓣꓱꓽ ꓬꓯꓼˍ ꓟ ꓐꓯ ꓘꓶꓽ ꓠꓬꓲ ꓟꓳꓻ ꓓꓴ ꓮ ꓡꓲ ꓐꓰ ꓗꓹ ꓟ ꓐꓯ ꓘꓶꓽ ꓥ ꓐꓷ ꓐꓰ ꓕꓲ ꓘꓶꓽ ꓕꓲ ꓗꓪ ꓥ ꓡꓳ꓿ ꓠꓬꓲꓽ ꓘꓶꓽ ꓕꓲ ꓘꓶꓽ ꓗꓪ ꓠꓬ ꓪꓴ-ꓢ ꓐꓯ ꓘꓶꓽ ꓠꓬ ꓤ ꓠꓱ ꓛꓲ ꓪꓴꓽ ꓡ ꓓꓴ ꓮꓸ ꓚꓵꓹ ꓡꓰ ꓐꓰ ꓗꓹ ꓡꓳ ꓐꓰ ꓢꓲꓽ ꓫꓬ ꓕꓳ ꓶ ꓗꓪ ꓡꓳꓸ ꓟꓳꓻ ꓓꓻˍ ꓡꓳ꓿ ꓦꓲ-ꓐꓬꓱ 5 ꓕꓱ 12 ꓝꓲꓸ 13 ꓝꓲꓸ ꓗꓪ ꓡꓳꓸ ꓠꓬ ꓕꓯ ꓦꓲ-ꓐꓬꓱ ꓡ ꓞꓳ ꓔꓯ ꓐꓯ ꓖꓶˍ ꓟ ꓠꓬ ꓠꓴ ꓪꓽ ꓠꓬ ꓦꓬꓼ ꓠꓬꓲ ꓟꓶ ꓫꓵ ꓡꓰˍ ꓟ ꓔꓯ ꓚꓬꓹ ꓠꓬꓲˍ ꓥꓳ ꓐꓯ ꓠꓬ ꓟꓸ ꓒ ꓓꓽ ꓟ ꓬꓰ ꓙꓲꓽ ꓙꓳ ꓫꓵꓽ ꓥ꓿ ꓖꓳ ꓡꓱ ꓥ ꓟꓲ ꓮ ꓟꓶ ꓖꓶ ꓠꓲ ꓠꓴ ꓠꓴꓽ ꓟꓽ ꓔꓲ ꓓꓳꓻ ꓔꓬ ꓢꓲꓽ ꓐꓷ ꓐꓰ ꓕꓼ ꓔꓴ ꓡ ꓓꓴ ꓟ ꓥ ꓪ꓿ ꓤ ꓠꓱ ꓢꓯꓼ ꓟꓬ ꓙꓳ ꓠꓹ ꓟ ꓢꓯꓸ ꓔꓬ ꓐ ꓡ ꓠꓹ ꓟ ꓞꓳ ꓢꓯꓸ ꓒꓬꓱꓼ ꓡ ꓠꓹ ꓟ ꓠꓬ ꓟꓹ ꓟ ꓮꓸ ꓚꓵ ꓗꓪ ꓐꓰ ꓛꓲ ꓤ ꓢꓲ ꓠꓲ ꓟꓹ ꓟ ꓮꓸ ꓚꓵ ꓛꓲ ꓓꓳ ꓡꓰ ꓗꓸ ꓠꓯꓸ ꓢꓲ ꓠꓲ ꓠꓱꓸ ꓐꓯꓼ ꓮ ꓙ ꓙ ꓙ ꓙ ꓩꓴ ꓓꓴ ꓟ ꓤ ꓡꓯꓼ ꓫꓵ ꓜꓽ ꓘꓹ ꓧꓪꓽ ꓪꓵꓽ ꓔꓳ ꓘꓳꓼ ꓐ ꓡ ꓗꓪ ꓛꓲ ꓢꓯꓼ ꓙꓳ ꓠꓹ ꓟ ꓐꓱ ꓢꓯꓼ ꓟꓬ ꓬꓲ ꓚꓰ ꓢꓯꓼ ꓟꓬ ꓪꓴꓸ ꓔꓴ ꓖꓴ ꓠꓬ ꓮꓸ ꓚꓵ ꓕꓱ ꓟ ꓥ ꓡꓳ꓿ ꓖꓳ ꓡꓱ ꓥ ꓟ ꓑꓶꓸ ꓓꓴ ꓶꓼ ꓓꓳ ꓫꓱꓹ ꓓꓳ ꓪꓴ-ꓢ ꓐꓯ ꓘꓶ ꓕꓱ ꓟ ꓥ ꓟꓲ ꓦ ꓗꓪ ꓜꓽ ꓪꓴꓽ ꓡ ꓓꓴ ꓪꓴ-ꓢ ꓗꓪ ꓐꓰ ꓖꓶ ꓡ ꓟ ꓢꓯꓼ ꓟꓬ ꓮꓸ ꓚꓵ ꓢꓯꓼ ꓟꓬ ꓜꓽ ꓓꓴ ꓥ ꓡꓳ꓿ ꓕꓱ ꓟ ꓠꓬ ꓘꓶꓽ ꓫꓵꓽ ꓫꓵꓽ ꓐꓰ ꓘꓶꓽ ꓫꓵꓽ ꓡꓵ ꓐꓯ ꓘꓶ ꓕꓱ ꓠꓬꓲꓽ ꓑꓶ ꓟ ꓠꓬ ꓠꓬꓲꓽ ꓟ ꓡꓰ ꓐꓰ ꓗꓹ ꓡꓳ꓿ ꓡꓯꓽ ꓘꓳ ꓡꓯꓽ ꓶꓸ ꓘꓶꓽ ꓫꓵꓽ ꓡꓵ ꓔꓯˍ ꓟꓲ ꓟꓽ ꓡꓳ ꓩꓴ꓾ ꓘꓶꓽ ꓫꓵꓽ ꓫꓵꓽ ꓔꓯˍ ꓟꓲ ꓟꓽ ꓡꓳ ꓩꓴ꓿ ꓮꓽ ꓙꓵ ꓡꓱꓸꓼ ꓕꓱ ꓡꓱ ꓣꓱꓽ ꓬꓯꓼˍ ꓟ ꓐꓯ ꓘꓶ ꓪꓴ-ꓢ ꓐꓯ ꓘꓶ ꓠꓬ ꓛꓳꓽ ꓞꓲ ꓛꓳꓽ ꓑꓶ ꓥ ꓢꓲ ꓘꓶꓽ ꓫꓵꓽ ꓡꓵ ꓐꓰ ꓘꓶꓽ ꓫꓵꓽ ꓫꓵꓽ ꓠꓬꓲꓽ ꓟ ꓟ ꓔ ꓦ ꓟ ꓐꓯ ꓘꓶ ꓕꓲ ꓟ ꓥ꓿ ꓖꓳ ꓡꓱ ꓥ ꓟ ꓑꓶꓸ ꓓꓴ ꓦ ꓗꓪ ꓟ ꓮꓸ ꓚꓵꓹ ꓡꓰ ꓐꓰ ꓗꓹ ꓟ ꓠꓬꓲꓽ ꓑꓶ ꓡꓯꓽ ꓘꓳ ꓡꓯꓽ ꓶꓸ ꓕꓱ ꓡꓱ ꓮꓸ ꓚꓵꓹ ꓬꓲ ꓜꓱꓻ ꓡꓰ ꓐꓰ ꓕꓱ ꓡꓱ ꓔꓳꓸ ꓫꓵꓽ ꓐꓯ ꓘꓶ ꓥ ꓐꓷ ꓐꓰ ꓢꓲ ꓫꓬ ꓕꓳ ꓶ ꓗꓪ ꓡꓳꓹ ꓢꓷꓸ ꓡꓰ ꓓꓻ ꓡꓳ꓿ ꓖꓳ ꓡꓱ ꓥ ꓟ ꓑꓶꓸ ꓓꓴ ꓶꓻ ꓓꓳ ꓫꓱꓹ ꓓꓳ ꓕꓱ ꓟ ꓠꓬ ꓡꓯꓼ ꓫꓵ ꓛꓲ ꓡꓯꓼ ꓫꓵ ꓪꓴꓽ ꓡ ꓦ ꓗꓪ ꓟ ꓞꓳ ꓫꓵꓽ ꓤ ꓡꓯꓼ ꓫꓵ ꓪꓴꓽ ꓡ ꓟ ꓡꓰ ꓐꓰ ꓪꓴ-ꓢ ꓐꓯ ꓘꓶ ꓡꓯꓼ ꓫꓵ ꓠ ꓠꓹ ꓡꓯꓼ ꓫꓵ ꓦ ꓗꓪ ꓟ ꓡ ꓞꓳ ꓐꓴ ꓟꓬꓽ ꓠꓬꓲ ꓢꓯꓼ ꓙꓳ ꓡ ꓓꓴ ꓥ ꓪ꓿ ꓪꓴ-ꓢ ꓐꓯ ꓘꓶ ꓟꓽ ꓜꓽ ꓪ ꓟꓽ ꓠ ꓠꓹ ꓪ ꓕꓽ ꓠꓽ ꓠꓲ ꓢꓯꓼ ꓐꓽ ꓡꓰ ꓓꓴ ꓚꓱꓹ ꓥ ꓪ꓾ ꓫꓵꓻ ꓚꓱꓹ ꓥ ꓪ꓿ ꓖꓳ ꓡꓱ ꓥ ꓟ ꓑꓶꓸ ꓓꓴ ꓬ-ꓗꓴ 2 ꓕꓱ 19 ꓝꓲꓸ 20 ꓝꓲꓸ ꓗꓪ ꓐꓯ ꓓꓳ ꓡ ꓟ ꓡꓰ ꓐꓰ ꓙꓵꓻ ꓠꓲꓹ ꓗꓪ ꓐꓰ ꓪꓴꓸ ꓔꓴ ꓢꓲ ꓠꓲ ꓡꓯꓼ ꓕꓲ ꓬꓰ ꓙꓰˍ ꓟ ꓫꓱꓽ ꓙꓰˍ ꓟ ꓪꓴ-ꓢ ꓐꓯ ꓘꓶ ꓐ ꓙꓰˍ ꓟ ꓐꓰ ꓕꓲ ꓡꓰ ꓠꓲꓹ ꓡꓶꓸ ꓢꓲꓽ ꓡꓶꓸ ꓛꓳ ꓙꓰˍ ꓟ ꓠꓬ ꓦ ꓗꓪ ꓪꓴꓽ ꓓꓯ ꓡ ꓟ ꓥꓳ꓿ ꓮ ꓡꓲ ꓑ ꓙꓽ ꓥ ꓟꓲ ꓕꓲ ꓡꓯꓼ ꓠꓽ ꓩ ꓥꓳ ꓐꓯ ꓠꓬ ꓟꓽ ꓛꓳ ꓠꓲꓹ ꓟ ꓟꓽ ꓡꓶꓸ ꓢꓷꓸ ꓠꓽ ꓢꓷꓸ ꓔ ꓥ ꓟꓲ ꓛꓳ ꓫꓱꓽˍ ꓟ ꓟꓽ ꓙꓳˍ ꓠꓬ ꓪꓴꓽ ꓡ ꓟꓽ ꓓ ꓟ ꓜꓻ ꓟꓽ ꓖꓱ ꓬꓰˍ ꓟ ꓡꓰ ꓐꓰ ꓮꓸ ꓚꓵꓹ ꓟꓽ ꓖꓱ ꓓꓴꓽ ꓬꓰˍ ꓟ ꓡꓰ ꓐꓰ ꓕꓱ ꓡꓱ ꓗꓷ ꓡꓰ ꓢꓲ ꓠꓲ ꓦ ꓗꓪ ꓞꓳ ꓢꓯꓸ ꓒꓬꓱꓼ ꓡ ꓟꓽ ꓓ꓾ ꓦ ꓗꓪ ꓫꓵꓻ ꓞꓹ ꓟ ꓒꓬꓱꓼ ꓡꓳ꓿ ꓖꓳ ꓡꓱ ꓠꓬꓲ ꓬ-ꓗꓴ 2 ꓕꓱ 19 ꓝꓲꓸ ꓗꓪ ꓐꓯ ꓕꓯ ꓞꓳ ꓖꓳꓽ ꓙꓵꓻ ꓠꓲꓹ ꓠꓬ ꓟꓲꓽˍ ꓐꓰ ꓗꓷ ꓞꓹ ꓕꓯ ꓫꓵꓻ ꓞꓹ ꓟ ꓥ ꓟ ꓠꓴ ꓢꓷꓸ ꓠꓲꓹ ꓟꓽ ꓫꓸ ꓡ꓾ ꓠꓲꓽˍ ꓟꓲ ꓙꓵꓻ ꓢꓲ ꓛꓱꓽ ꓛꓱꓽ ꓡꓰꓳ ꓐꓰ ꓐꓳ ꓔ ꓟ ꓡꓰ ꓐꓰ ꓥ ꓡꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓬ ꓡꓯꓼ ꓫꓵ ꓛꓲ ꓡꓯꓼ ꓫꓵ ꓜꓽ ꓜꓽ ꓛꓲ ꓓꓵꓽ ꓡꓰ ꓪꓴꓽ ꓡ ꓟ ꓡꓰ ꓐꓰ ꓪꓴ-ꓢ ꓐꓯ ꓘꓶ ꓑ ꓙꓽ ꓕꓯ ꓠꓲꓹ ꓟ ꓗꓪ ꓗꓷ ꓔ ꓗꓶ ꓔ ꓕꓯ ꓠ ꓡꓳꓸ ꓬꓰ ꓒꓵꓽ ꓛꓳ ꓙꓰ ꓬꓰ ꓙꓰ ꓐꓯˍ ꓟ ꓬꓲ ꓟꓸ ꓟꓲꓽ ꓥ ꓪ꓿ ꓟ-ꓕꓲ 7 ꓕꓱ 21 ꓝꓲꓸ ꓗꓪ ꓐꓹ ꓐ ꓠꓲꓹ ꓡꓶꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰ ꓓꓻ ꓥ꓿ ꓢ ꓘꓶꓽ ꓕꓲ ꓘꓶꓽ ꓗꓪ ꓪꓴ-ꓢ ꓐꓯ ꓘꓶꓽ ꓮ ꓡꓲ ꓗꓹ ꓡ ꓐꓯ ꓕꓯ ꓠꓬ ꓑ ꓑ ꓡꓰ ꓐꓰ ꓗꓹ ꓡꓳ꓿ ꓑ ꓑ ꓞꓳ ꓤ ꓜꓽ ꓓꓴ ꓢꓯꓼ ꓟꓬ ꓑ ꓑ ꓥ ꓪ ꓐꓰ ꓢꓲꓽ ꓫꓬ ꓕꓳ ꓶ ꓗꓪ ꓡꓳꓸ ꓢꓷꓸ ꓡꓰ ꓓꓻ ꓡꓳ꓿ ꓟ-ꓕꓲ 4 ꓕꓱ 4 ꓝꓲꓸ ꓗꓪ ꓢ-ꓓꓯ ꓔꓯ ꓬꓰ-ꓢꓴ ꓡꓰ ꓒꓳꓹ ꓖꓶˍ ꓟ ꓠꓬ ꓞꓳ ꓤ ꓠꓬ ꓑ ꓑ ꓗꓪ ꓐꓰˍ ꓡꓰ ꓢꓯꓸ ꓔꓬ ꓡꓳ ꓟꓽ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓪ꓿ ꓟꓳꓸ ꓖꓶ ꓓꓴ 10 ꓕꓱ 10 ꓝꓲꓸ ꓗꓪ ꓬꓳ-ꓦ ꓔꓯ ꓑ ꓟꓳ ꓬꓲ ꓗꓳ ꓡꓳ ꓗꓪ ꓔꓬ ꓕꓯ ꓕꓳ ꓶ ꓡꓲ ꓟ ꓖꓶ ꓤ ꓡ ꓪ꓿ ꓪꓴ-ꓢ ꓐꓯ ꓘꓶꓽ ꓕꓳ ꓶ ꓡꓲ ꓟ ꓖꓶ ꓩꓴ ꓡ ꓢꓲ ꓒ ꓫꓬꓹ ꓤ ꓒ ꓖꓴ ꓤ ꓐꓰ ꓐꓯ ꓓꓳ ꓡ ꓡꓳ꓿ ꓕꓯꓽ ꓢꓲ ꓗꓪ ꓠꓬ ꓐꓬꓽ ꓡꓰ ꓐꓰ ꓛꓲ ꓠꓲꓹ ꓟ ꓦꓰꓼ ꓟ ꓘꓴꓽ ꓗꓪ ꓛꓲ ꓡꓰ ꓠꓬ ꓫꓵꓹ ꓫꓵˍ ꓡꓰ ꓐꓰ ꓘꓪꓽ ꓡꓰˍ ꓥ꓿ ꓖꓳ ꓠꓬꓲ ꓪꓴ-ꓢ ꓐꓯ ꓘꓶꓽ ꓠꓬ ꓢꓯꓼ ꓟꓬ ꓑ ꓑ꓾ ꓢꓯꓼ ꓟꓬ ꓜꓽ ꓓꓴ꓾ ꓢꓯꓼ ꓟꓬ ꓠꓸ ꓒꓵꓽ꓾ ꓖꓳ ꓟ ꓜꓽ ꓦ ꓕꓽ ꓢꓲ ꓠꓲ ꓢꓯꓼ ꓟꓬ ꓙ ꓖꓴ ꓗꓪ ꓫꓱꓽ ꓐ ꓡ꓿ ꓪꓴ-ꓢ ꓐꓯ ꓘꓶꓽ ꓟꓽ ꓜꓽ ꓦ ꓕꓽ ꓠꓽ ꓢꓯꓼ ꓟꓬ ꓙ ꓖꓴ ꓗꓪ ꓙꓰ ꓟꓽ ꓘꓴ꓾ ꓙꓰ ꓟꓽ ꓘꓴ ꓓꓳꓽ ꓪꓰ ꓓꓴ ꓟ ꓓꓰꓽ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓠꓬ ꓠꓬꓲꓽ ꓔꓱꓹ ꓣꓳˍ ꓪ ꓡꓰ ꓗꓹ ꓢꓲ ꓕꓯꓽ ꓢꓲ ꓗꓪ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓟꓸ ꓟꓲ ꓐꓳ ꓔ ꓡꓳ꓿ ꓖꓳ ꓡꓱ ꓥ ꓟꓲ ꓬꓲ ꓘꓴꓽ ꓠꓯꓸ ꓦꓰꓼ ꓟ ꓗꓪ ꓛꓲ ꓕꓽ ꓠꓬ ꓫꓵꓹ ꓫꓵˍ ꓡꓰ ꓐꓰ ꓘꓪꓽ ꓡꓰˍ ꓡꓳ ꓐꓯˍ ꓟ ꓕꓱ ꓟ ꓠꓬ ꓪꓴ-ꓢ ꓐꓯ ꓘꓶꓽ ꓐꓯˍ ꓟ ꓡꓰ ꓐꓰ ꓠꓴˍ ꓟꓲ ꓠꓲꓹ ꓡꓶꓸ ꓢꓲꓽ ꓡꓶꓸ ꓙꓰ ꓪꓴ-ꓢ ꓕꓳ ꓶ ꓙꓳˍ ꓟ ꓡꓰ ꓐꓰ ꓚꓲꓸ ꓛꓬ ꓛꓳ ꓫꓱꓽ ꓙꓰ ꓬꓰ ꓙꓰˍ ꓟ ꓠꓬ ꓫꓵꓹ ꓫꓵˍ ꓡꓰ ꓐꓰ ꓘꓪꓽˍ ꓟ ꓔꓯ ꓬꓯꓼ ꓓꓴ ꓟ ꓥ ꓪ꓿ ꓖꓳ ꓡꓱ ꓠꓬꓲ ꓪꓴ-ꓢ ꓐꓯ ꓘꓶꓽ ꓠꓬ ꓢꓯꓼ ꓟꓬ ꓑ ꓑ ꓥ ꓐꓷ ꓐꓰ ꓢ ꓘꓶꓽ ꓕꓲ ꓗꓪ ꓥꓳ꓿ ꓡꓲ ꓘꓶꓽ ꓕꓲ ꓘꓶꓽ ꓗꓪ ꓞꓶꓼ ꓡꓳ ꓔꓲ ꓚ ꓡꓰ ꓐꓰ ꓗꓹ ꓡꓳ ꓙꓳ꓿ ꓕꓱ ꓟ ꓠꓬ ꓮ-ꓟꓳ-ꓢꓲ ꓕꓳ ꓶ 7 ꓕꓱ 7 ꓝꓲꓸ ꓗꓪ ꓐꓳ ꓔ ꓓꓴ ꓟ ꓥ ꓪ꓿ ꓮ-ꓟꓳ-ꓢꓲ 7 ꓕꓱ 7 ꓝꓲꓸ ꓗꓪ ꓦ ꓐꓬꓱꓽ ꓗꓪ ꓞꓶꓼ ꓡꓳ ꓔꓲ ꓚ ꓟꓳˍ ꓟ ꓬꓰ-ꓧꓳ-ꓧꓪ ꓡꓰ ꓥꓪ ꓔꓯ ꓦ ꓐꓬꓱꓽ ꓝꓮꓲ ꓕꓲ ꓟ ꓟꓳꓸ ꓖꓶ ꓡ ꓢꓲ ꓦ ꓐꓬꓱꓽ ꓖꓳ ꓟ ꓗꓪ ꓢꓲ ꓒꓽ ꓠꓬ ꓞꓶꓼ ꓡꓳ ꓔꓲ ꓚ ꓔꓯ ꓢꓲ ꓜꓶꓻ ꓔ ꓟ ꓚꓬꓹ ꓖꓽ ꓙꓬ ꓗꓪ ꓦꓰꓼ ꓞꓹ ꓢꓲ ꓞꓶꓼ ꓡꓳ ꓔꓲ ꓚ ꓔꓯꓹ ꓔ ꓟ ꓔꓯ ꓥꓪ ꓟꓳˍ ꓡꓳ꓿ ꓖꓳ ꓡꓱ ꓥ ꓟꓲ ꓙꓳ ꓑꓳꓸ ꓵ ꓕꓽ ꓠꓽ ꓠꓲ ꓬꓲ-ꓢꓷ-ꓡꓰ ꓐꓴ ꓔꓯ ꓔꓯ ꓠꓬꓲˍ ꓥꓳ ꓐꓯ ꓠꓬ ꓚꓬꓹ ꓖꓳ ꓖꓳ ꓧꓶꓸ ꓧꓶꓸ ꓗꓹ ꓟ ꓡꓰ ꓐꓰ ꓠꓲꓹ ꓟ ꓔꓯ ꓔꓯ ꓠꓬꓲ ꓕꓽ ꓠꓯ ꓖꓳ ꓖꓳ ꓧꓶꓸ ꓧꓶꓸ ꓒꓯꓹ ꓒꓯꓹ ꓟꓶ ꓒꓯꓹ ꓒꓯꓹ ꓗꓹ ꓥ ꓙꓳ꓿ ꓞꓶꓼ ꓡꓳ ꓔꓲ ꓚ ꓐꓯˍ ꓟ ꓠꓬ ꓦꓲ ꓫꓬꓹ ꓢꓴ ꓠꓬ ꓮꓽ ꓘꓶꓻ ꓢꓷꓸ ꓕꓱ ꓡꓱ ꓐꓰ ꓚꓵ ꓚ ꓟ ꓔꓳꓹ ꓛꓲ ꓩꓴ ꓕꓯ ꓮꓽ ꓠꓱ ꓕꓯ ꓠꓬ ꓜꓲ ꓘꓴ ꓟ ꓐꓬꓱꓽ ꓐꓬꓱꓽ ꓗꓹ ꓡ ꓡꓳ ꓡꓳ ꓗꓹ ꓡ ꓐꓯ ꓓꓴ ꓟ ꓔꓯ ꓚꓬꓹ ꓟꓶ ꓠꓽ ꓟ ꓐꓱ ꓞꓶꓼ ꓡꓳ ꓔꓲ ꓚ ꓣꓱꓽ ꓬꓯꓼ ꓠꓴ ꓟ ꓥꓳ꓿ ꓮ ꓟꓶ ꓠꓬ ꓠꓬ ꓐꓲ ꓶ ꓡꓶꓽ ꓗꓪ ꓐꓰ ꓔꓱꓹ ꓠꓬꓲ ꓔꓬ ꓓꓴ ꓟ ꓥ ꓪ꓿ ꓪꓴ-ꓢ ꓐꓯ ꓘꓶ ꓠꓬ ꓔꓱꓹ ꓡꓰ ꓝꓲ ꓠꓹ ꓟ ꓐꓱ ꓬꓲ ꓙ ꓖꓴ ꓟꓳꓸ ꓖꓶ ꓢꓴ ꓖꓳꓼˍ ꓟ ꓪꓴꓸ ꓗꓪ ꓖꓳꓼ ꓡꓰ ꓐꓷ꓾ ꓕꓱ ꓗꓪ ꓐꓬꓱꓽ ꓡꓰ ꓐꓷ꓾ ꓕꓱ ꓗꓪ ꓘꓴꓽ ꓘꓴꓽ ꓔ ꓐꓷ ꓐꓯˍ ꓟ ꓚꓬꓹ ꓟꓶ ꓠꓽ ꓟ ꓐꓱ ꓶ ꓡ ꓞꓳ ꓔꓯ ꓔꓱꓹ ꓡꓰ ꓝꓲ ꓠꓽ ꓟ ꓥ ꓐꓷ ꓐꓰ ꓢꓲꓽ ꓫꓬ ꓔꓳ ꓗꓪ ꓐꓰ ꓡꓳꓹ ꓢꓷ ꓡꓰˍ ꓡꓳ꓿ ꓡꓴꓽ ꓘꓹ 3 ꓕꓱ 5 ꓝꓲꓸ ꓗꓪ ꓬꓳ-ꓦ ꓡꓰ ꓡꓴ ꓘꓴꓽ ꓥ ꓔ ꓑꓳꓸ ꓔꓯ ꓡꓴꓽ ꓐꓲ ꓡ ꓝꓲ ꓪꓽ ꓡꓱꓸ ꓪꓽ ꓔ ꓵ ꓡꓰ ꓝꓲ ꓮꓽ ꓙꓵ ꓡꓱꓸ ꓠꓬ ꓓꓰ ꓓꓰ ꓟꓴ ꓗꓷ ꓡꓰ ꓝꓲ ꓕꓲ ꓡꓲꓹ ꓗꓷ ꓡꓰ ꓝꓲ ꓐꓰ ꓐꓯˍ ꓟ ꓠꓬ ꓪꓴ-ꓢ ꓐꓯ ꓘꓶ ꓗꓪ ꓐꓰ ꓞꓳ ꓤ ꓠꓬ ꓮꓽ ꓙꓵ ꓡꓱꓸ ꓠꓬ ꓕꓲ ꓙꓶꓻ ꓗꓷ ꓡꓰ ꓠꓹ ꓟ ꓐꓱ ꓶ ꓟ-ꓕꓲ 23 ꓕꓱ 8 ꓝꓲꓸ ꓗꓪ ꓬꓰ-ꓢꓴ ꓡꓰ ꓬꓲ ꓛꓳꓽ ꓒꓯꓹ ꓐꓴ ꓔꓯ ꓐꓯ ꓖꓶˍ ꓕꓯ ꓠꓴ ꓪꓽ ꓗꓳꓸ ꓡꓳ ꓗꓪ ꓟꓸ ꓒ ꓓꓽ ꓟ ꓟꓽ ꓙꓳˍ ꓐꓰ ꓐꓯ ꓩꓴ ꓡ ꓪ꓿ ꓟꓸ ꓒ ꓓꓽ ꓟ ꓠꓬ ꓕꓲ ꓣꓳˍ ꓡꓰ ꓙꓳˍ ꓥ꓿ ꓖꓳ ꓡꓱ ꓠꓬꓲ ꓠꓴ ꓪꓽ ꓮ ꓡꓲ ꓕꓲ ꓣꓳ ꓥ ꓟꓲ ꓬꓲꓼ ꓤ ꓠꓬꓲ ꓤ ꓐꓴˍ ꓓꓰꓽ ꓥ ꓪ ꓐꓰ ꓕꓲ ꓙꓶˍ ꓟ ꓡ ꓞꓳ ꓥ ꓪ꓿ ꓠꓴ ꓡꓰ ꓮꓽ ꓙꓵ ꓡꓱꓸ ꓠꓬ ꓪꓴ-ꓢ ꓤ ꓠꓱ ꓙꓲ-ꓢꓴ ꓢꓲ ꓤ ꓮꓽ ꓙꓵ ꓙꓲ-ꓢꓴ ꓢꓲ ꓤ ꓡꓰ ꓥꓳ꓿ ꓙꓲ-ꓢꓴ ꓬꓲ ꓟꓯꓸ ꓡꓰ ꓟ ꓓꓰꓽ ꓥꓳ ꓐꓯˍ ꓟ ꓕꓲ ꓙꓶˍ ꓗꓪ ꓟꓸ ꓩꓴ ꓡ ꓪ꓿ ꓖ-ꓡ-ꓕꓲ-ꓬ ꓕꓳ ꓶ 3 ꓕꓱ 28 ꓝꓲꓸ ꓗꓪ ꓠꓬ ꓬꓴ-ꓔ ꓡ ꓞꓳ ꓦꓲ-ꓡꓲ ꓡ ꓞꓳ ꓐꓱ ꓓꓴ ꓬꓰ-ꓢꓴ ꓠꓯꓸꓼ ꓗꓪ ꓟꓽ ꓙꓳ꓿ ꓞꓳ ꓑ ꓤ ꓤ ꓟꓶ ꓤ ꓐꓱ ꓓꓴˍ ꓟꓲ ꓟꓽ ꓙꓳ꓿ ꓞꓳ ꓒꓴ ꓢꓴ ꓠꓯ ꓐꓱ ꓓꓴˍ ꓟꓲ ꓟꓽ ꓙꓳ꓿ ꓮꓽ ꓙꓵ ꓡꓱꓸꓼ ꓠꓬ ꓕꓲ ꓗꓳꓸ ꓓꓱꓽˍ ꓟ ꓕꓲ ꓙꓶˍ ꓟ ꓡ ꓞꓳ ꓥ ꓐꓰ ꓕꓱ ꓡꓱ ꓔꓲ ꓩꓴ ꓡꓳ ꓫꓬ ꓐꓷ꓿ ꓞꓶꓽ ꓡꓳ ꓔꓲ ꓚ ꓟ ꓠꓬ ꓪꓴ-ꓢ ꓐꓯ ꓘꓶ ꓠꓬ ꓞꓶꓽ ꓡꓳ ꓔꓲ ꓚ ꓡꓰ ꓐꓰ ꓗꓹ ꓢꓲ ꓠꓴ ꓡꓰ ꓪꓴ-ꓢ ꓐꓯ ꓘꓶ ꓕꓱ ꓟ ꓔꓯ ꓛꓳ꓾ ꓥꓪ ꓡꓰ ꓕꓱ ꓟ ꓔꓯ ꓛꓳ ꓕꓽ ꓠꓴ ꓐꓰ ꓥꓪ ꓠꓬ ꓕꓲ ꓗꓳꓸ ꓓꓱꓽ ꓒꓬꓱꓼ ꓡꓳ꓾ ꓕꓲ ꓟ ꓒꓬꓱꓼ ꓡꓳ꓿ ꓐꓯ ꓡꓯꓽ ꓘꓳ ꓓꓴ ꓟꓽ ꓧꓳꓹ ꓟꓽ ꓪꓽ ꓡꓯꓽ ꓘꓳ ꓓꓴ ꓮꓸ ꓫꓵˍ ꓟꓲ ꓟꓽ ꓙꓳ꓿ ꓪꓴ-ꓢ ꓐꓯ ꓘꓶ ꓗꓪ ꓐꓰ ꓕꓲ ꓟ ꓡꓰ ꓧꓳꓹ ꓡꓰ ꓝꓲˍ ꓟ ꓔꓲ ꓚ ꓟꓳꓻ ꓟꓳꓻ ꓵ ꓵ ꓟ ꓘꓴꓽ ꓘꓴꓽ ꓟꓶ ꓘꓴꓽ ꓘꓴꓽ ꓖꓳꓽ ꓖꓳꓽ ꓧꓶꓸ ꓧꓶꓸ ꓟ ꓔꓯ ꓧꓳꓹ ꓡꓰ ꓝꓲ ꓓꓴ ꓥ ꓐꓷ ꓐꓰ ꓢꓷꓹ ꓪ ꓓꓻˍ ꓡꓳ꓿ ꓥꓪ ꓘꓶꓽ ꓕꓲ ꓘꓶꓽ ꓗꓪ ꓪꓴ-ꓢ ꓐꓯ ꓘꓶꓽ ꓮ ꓡꓲ ꓗꓹ ꓡ ꓐꓯ ꓕꓯ ꓥꓪ ꓘꓶꓽ ꓕꓲ ꓘꓶꓽ ꓗꓪ ꓠꓬ ꓮꓸ ꓔꓳꓸ ꓚꓵ ꓓꓴ ꓫꓵꓻ ꓔꓯ ꓚꓵˍ ꓟ ꓡꓰ ꓐꓰ ꓚꓵ ꓫꓬꓻ ꓡꓰ ꓝꓲ ꓓꓴ ꓪꓴ-ꓢ ꓐꓯ ꓘꓶꓽ ꓥ ꓐꓷ ꓐꓰ ꓢꓷꓹ ꓪ ꓓꓻˍ ꓡꓳ꓿ ꓬꓲ-ꓡꓲ-ꓟꓲ 23 ꓕꓱ꓾ ꓬꓲ-ꓡꓲ-ꓟꓲ 23 ꓕꓱ ꓗꓪ ꓡꓳꓸ ꓠꓬꓲ ꓡꓯ꓿ ꓬꓲ-ꓡꓲ-ꓟꓲ 23 ꓕꓱ 29 ꓝꓲꓸ ꓗꓪ ꓕꓱ ꓡꓱ ꓐꓳ ꓔ ꓡꓳ꓿ ꓠꓴ ꓐꓯ ꓘꓶꓽ ꓠꓬ ꓮꓸ ꓔꓳꓸ ꓡꓰ ꓐꓰ ꓗꓹ ꓢꓲ ꓖꓼ ꓔꓯ ꓓꓶꓽ ꓧꓶꓽ ꓗꓷ ꓓꓴ ꓧꓳꓺ ꓓꓶꓽ ꓐꓬ ꓡꓰ ꓐꓰ ꓗꓹ ꓡꓳ꓿ ꓠꓴ ꓐꓯ ꓘꓶꓽ ꓠꓬ ꓮꓸ ꓔꓳꓸ ꓡꓰ ꓐꓰ ꓗꓹ ꓥ ꓐꓯˍ ꓥ꓿ ꓮꓸ ꓔꓳꓸ ꓗꓪ ꓛꓳ ꓩꓴ ꓡ ꓕꓯ ꓠꓬ ꓙꓬꓽ ꓠꓽ ꓔ ꓟ ꓙꓬꓽ ꓡꓰ ꓖꓴ ꓫꓵꓻ ꓔꓯ ꓛꓴˍ ꓥꓳ ꓐꓯ ꓠꓬ ꓮ ꓡꓲ ꓥ ꓟꓲ ꓬꓲ ꓚꓬꓼ ꓟ ꓙꓵꓻ ꓡꓱꓸ ꓠꓬ ꓙꓬꓽ ꓡꓰ ꓖꓴ ꓪꓴꓸ ꓢꓲ ꓠꓲ ꓬꓲ ꓚꓵ ꓟ ꓓꓰꓽ ꓜꓰꓽ ꓡꓳ ꓫꓵꓽ ꓥ ꓐꓷ꓿ ꓖꓳ ꓟ ꓠꓬ ꓪꓴ-ꓢ ꓐꓯ ꓘꓶ ꓠꓽ ꓟꓽ ꓙꓲˍ ꓟ ꓔꓯ ꓛꓳ ꓫꓬꓻ ꓡꓰ ꓝꓲ ꓓꓴ ꓥ ꓐꓷ ꓐꓯˍ ꓟ ꓔꓯ ꓢꓷꓸ ꓪ ꓓꓻ ꓥ꓿ ꓕꓲ ꓗꓪ ꓬꓲ-ꓢ-ꓬ 6 ꓕꓱ 6 ꓝꓲꓸ ꓗꓪ ꓬꓲ-ꓢ-ꓬ 6 ꓕꓱ 6 ꓝꓲꓸ ꓗꓪ ꓕꓱ ꓡꓱ ꓐꓳ ꓔ ꓢꓰꓽ ꓥ꓿ 6 ꓕꓱ 6 ꓝꓲꓸ꓿ ꓖꓳ ꓕꓯ ꓢꓷ-ꓡ-ꓩꓷ ꓗꓪ ꓟ ꓕꓲ ꓣꓳ ꓠꓬ ꓟꓽ ꓠꓬꓳꓹ ꓡꓰ ꓔꓲ ꓖꓴ ꓗꓪ ꓐꓬ ꓞꓹ ꓟ ꓘꓴ ꓟꓶ ꓜꓲ ꓕꓲ ꓟ ꓠꓬꓲꓸ ꓔꓯ ꓡ ꓢꓲ ꓥꓪ ꓔꓯ ꓐꓬꓱꓻ ꓡꓺꓳ꓿ ꓖꓳ ꓡꓱ ꓢꓲ ꓬꓲ ꓠꓬ ꓘꓴ ꓟꓶ ꓜꓲ ꓖꓳ ꓟ ꓡꓰ ꓥꓪ ꓟꓷꓽ ꓠꓷꓹ ꓗꓪ ꓔꓶꓸ ꓖꓶ ꓡ ꓢꓲ ꓠꓴ ꓔꓯ ꓕꓱ ꓡꓱ ꓔꓶꓸ ꓖꓶ ꓗꓷ ꓠꓬꓲ ꓠꓴ ꓟꓽ ꓙꓲ ꓟꓽ ꓜꓳꓽ ꓟ ꓠꓬ ꓫꓬꓻ ꓡꓰꓳ꓿ ꓪꓴ-ꓢ ꓐꓯ ꓘꓶ ꓠꓬ ꓮꓸ ꓔꓳꓸ ꓘꓴ ꓟꓶ ꓜꓲ ꓮꓸ ꓔꓳꓸ ꓡꓰ ꓐꓰ ꓗꓹ ꓟ ꓑꓶꓸ ꓓꓴ ꓖꓳ ꓗꓪ ꓪꓴ-ꓢ ꓔꓯ ꓟꓳꓻ ꓣꓳ ꓫꓬꓼ ꓠꓯ ꓕꓲ ꓗꓪ ꓬꓲ-ꓢ-ꓬ ꯊꓳꓼ ꓶ 6 ꓕꓱ 1 ꓝꓲ ꓗꓪ ꓐꓯ ꓕꓽ ꓪꓴ-ꓢ ꓠꓬ ꓙꓵꓽ ꓠꓬꓲꓸ ꓕꓲ ꓗꓪ ꓬꓲ ꓐꓴ ꓞꓶꓽ ꓫꓬꓼ ꓡ ꓟ ꓟ ꓙꓳ ꓠꓬꓲꓽ ꓟꓶ ꓪ ꓡ ꓡꓰ ꓐꓰ ꓛꓱ ꓦ ꓢꓲ ꓠꓲ ꓪꓴꓸ ꓠꓬꓲ ꓠꓬ ꓬꓲ ꓑ ꓕꓲ ꓗꓪ ꓠꓬ ꓙꓬꓽ ꓔꓴ ꓐꓬꓱꓽ ꓟ ꓡꓰ ꓐꓰ ꓢꓷ-ꓡ-ꓩꓷ ꓐꓴ ꓠꓬ ꓓꓴ ꓡꓯꓼ ꓙꓳ ꓒ ꓛꓳ ꓒ ꓙꓳ ꓢꓴ ꓬꓲꓼ ꓜꓴ ꓟ ꓐꓱ ꓢꓴ ꓟꓴꓽ ꓖꓪ ꓖꓪ ꓠꓬꓲ ꓫꓱꓸ ꓖꓶ ꓠꓬꓲ ꓗꓹ ꓘꓶꓽ ꓟꓸ ꓟꓴꓽ ꓙꓲꓽ ꓥ ꓟꓲ ꓓꓵ ꓓꓽ ꓓꓵ ꓶꓼ ꓓꓵ ꓖꓴ ꓔ ꓟ ꓗꓪ ꓟꓳꓻ ꓕꓯ ꓠꓬꓲꓸ ꓟꓬꓽ ꓥ ꓪꓴ-ꓢ ꓔꓯ ꓟꓳꓻ ꓫꓵ ꓫꓵꓻ ꓡ ꓥꓳ ꓐꓯ ꓠꓴ ꓬꓲ-ꓢ-ꓬ ꓕꓱ ꓡꓱ ꓐꓯ ꓠꓬ ꓪꓴꓸ ꓡꓱ ꓐꓯ ꓠꓬ ꓕꓽ ꓠꓽ ꓠꓲ ꓥ ꓠꓽ ꓟꓽ ꓫꓬꓻ ꓥꓳꓽ ꓫꓸ ꓕꓱ ꓢꓴ ꓥ ꓟꓽ ꓜꓳꓽ ꓫꓵꓽ ꓥ ꓟꓷꓽ ꓠꓷꓹ ꓗꓪ ꓚꓳꓸ ꓖꓶ ꓪꓴ-ꓢ ꓠꓱꓹ ꓫꓵꓽ ꓟꓽ ꓓꓳ ꓡ꓿ ꓪꓴꓸ ꓠꓬꓲ ꓥꓪ ꓡꓽ ꓫꓵꓻ ꓡ ꓓꓴ ꓥꓳ ꓐꓯ ꓕꓽ ꓢꓷ-ꓡ-ꓩꓷ ꓗꓪ ꓟ ꓕꓲ ꓣꓳ ꓙꓱꓻ ꓡ ꓢꓲ ꓠꓲ ꓮꓸ ꓔꓳꓸ ꓕꓲ ꓘꓰꓸ ꓪꓴ-ꓢ ꓐꓯ ꓘꓶ ꓮꓸ ꓔꓳꓸ ꓟ ꓠꓬꓳ ꓡ ꓢꓲ ꓟꓷꓽ ꓠꓷꓹ ꓔꓶꓸ ꓩꓴ ꓡ ꓢꓲ ꓮ ꓟꓶ ꓠꓴ ꓠꓬ ꓢꓲꓽ ꓫꓬ ꓡꓰꓳ꓾ ꓠꓴ ꓟꓽ ꓫꓵꓻ ꓡ ꓐꓰ ꓐꓯ ꓖꓶ ꓗꓷꓳ ꓙꓳ꓿ ꓖꓳ ꓡꓱ ꓠꓬꓲ ꓪꓴ-ꓢ ꓐꓯ ꓘꓶ ꓠꓬ ꓟꓽ ꓙꓲˍ ꓟ ꓔꓯ ꓛꓳ ꓫꓬꓼ ꓡꓰ ꓝꓲ ꓓꓴ꓾ ꓟꓽ ꓙꓲˍ ꓟ ꓔꓯ ꓙꓵꓻ ꓡ ꓝꓲ ꓓꓴ꓾ ꓟꓽ ꓫꓬꓻ ꓟ ꓔꓯ ꓫꓬꓻ ꓡ ꓝꓲ ꓓꓴ ꓮꓸ ꓔꓳꓸ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓬ ꓪꓴ-ꓢ ꓐꓯ ꓘꓶ ꓟꓽ ꓢꓷꓸ ꓕꓯ ꓞꓳ ꓤ ꓙꓲˍ ꓡꓳ ꓣꓳ ꓟꓽ ꓢꓷꓸ꓿ ꓮ ꓡꓲ ꓬꓲ ꓢꓲ ꓙꓲ ꓟꓽ ꓙꓲ ꓟꓽ ꓢꓷꓸ꓾ ꓮ ꓡꓲ ꓬꓲ ꓢꓲ ꓪꓴ-ꓢ ꓠꓵ ꓟꓽ ꓠꓵ ꓟꓽ ꓢꓷꓸ꓿ ꓖꓳ ꓡꓱ ꓥ ꓟꓲ ꓢꓲꓽ ꓫꓬ ꓕꓳ ꓶ ꓪꓴ-ꓢ ꓐꓯ ꓘꓶ ꓔꓯ ꓡꓳꓸ ꓠꓬꓲ ꓢꓲ ꓢꓷꓸ ꓡꓰ ꓢꓲ ꓪꓴ-ꓢ ꓤ ꓠꓱ ꓒꓬꓽ ꓡ ꓢꓲ ꓪꓴ-ꓢ ꓟꓸ ꓟꓲ ꓔꓯ ꓘꓳ ꓣꓴ ꓗꓷ ꓕꓯ ꓮ ꓡꓲ ꓕꓲ ꓫꓵꓽ ꓠꓬ ꓝꓴꓲ ꓥ ꓡ꓾ ꓮ ꓡꓲ ꓕꓲ ꓫꓵꓽ ꓠꓬ ꓪꓴ-ꓢ ꓠꓲꓹ ꓒꓴˍ ꓡ꓾ ꓟꓽ ꓠꓲꓹ ꓒꓴˍ ꓡ ꓮꓽ ꓙꓵ ꓡꓱꓸ ꓠꓬ ꓟꓳꓻ ꓫꓬꓼ ꓡꓰˍ ꓟ ꓠꓬ ꓪꓴ-ꓢ ꓐꓯ ꓘꓶꓽ ꓗꓪ ꓐꓰ ꓥ ꓡꓳ꓿ ꓪꓴ-ꓢ ꓐꓯ ꓘꓶꓽ ꓗꓪ ꓐꓰ ꓠꓲꓹ ꓡꓶꓸ ꓢꓲꓽ ꓡꓶꓸ ꓠꓹ ꓟ ꓐꓱ ꓠꓴ ꓔꓯ ꓮꓸ ꓔꓳꓸ ꓡꓰ ꓔꓶꓸˍ ꓟ ꓡꓰ ꓐꓰ ꓛꓳ ꓫꓬꓻ ꓡꓰ ꓝꓲ ꓠꓹ ꓟ ꓪꓴ-ꓢ ꓐꓯ ꓘꓶꓽ ꓥ ꓡꓳ꓿ ꓖꓳ ꓠꓬꓲ ꓪꓴ-ꓢ ꓐꓯ ꓘꓶꓽ ꓠ ꓠꓹ ꓟ ꓠꓬ ꓕꓱ ꓟ ꓑꓶꓸ ꓓꓴ ꓣꓳ ꓛꓬꓻ ꓖꓴ ꓥꓳꓽ ꓖꓴ ꓔꓯ ꓟꓲ ꓓꓳ ꓡ ꓠꓹ ꓟ ꓠꓲꓹ ꓡꓶꓸ ꓢꓲꓽ ꓡꓶꓸ ꓠꓹ ꓟ ꓥ ꓐꓷ ꓐꓰ ꓢꓷꓹ ꓔ ꓠ ꓗꓹ ꓡꓳ꓿ ꓛꓳ ꓘꓶꓽ ꓕꓲ ꓘꓶꓽ ꓗꓪ ꓛꓳ ꓘꓶꓽ ꓕꓲ ꓘꓶꓽ ꓗꓪ ꓠꓬ ꓮꓸ ꓛꓲ ꓔꓯ ꓓꓶꓽ ꓧꓶꓽ ꓗꓷ ꓓꓴ ꓧꓳꓸ ꓓꓶꓽ ꓐꓬ ꓡꓰ ꓐꓰ ꓗꓹ ꓡꓳ ꓐꓰ ꓮꓽ ꓢꓳ ꓑꓹ ꓗꓪ ꓬꓲ-ꓡꓲ-ꓟꓲ ꓕꓳ ꓶ 23 ꓕꓱ 29 ꓝꓲꓸ ꓗꓪ ꓐꓳ ꓔ ꓡꓳ꓿ ꓮꓸ ꓛꓲ ꓔꓯ ꓓꓶꓽ ꓧꓶꓽ ꓗꓷ ꓓꓴ ꓧꓳꓽ ꓘꓴꓸ ꓓꓽ ꓟ ꓡꓰ ꓐꓰ ꓗꓹ ꓥ ꓙꓳ꓿ ꓪꓴ-ꓢ ꓐꓯ ꓘꓶꓽ ꓠꓬ ꓮ ꓠꓬꓲ ꓩꓴꓸ ꓫꓵꓽ ꓡꓰ ꓠꓲ ꓓꓶꓽ ꓩꓴ ꓡ ꓕꓽ ꓕꓼ ꓐꓶꓽ ꓬꓰˍ ꓟ ꓡꓰ ꓐꓰ ꓮꓸ ꓔꓯ ꓘꓶꓽ ꓓꓴ ꓮꓸ ꓔꓯ ꓓꓶꓽ ꓓꓴ ꓕꓱ ꓡꓱ ꓫꓵꓽ ꓪꓴ-ꓢ ꓐꓯ ꓘꓶꓽ ꓠꓬ ꓩꓴˍ ꓟ ꓔꓯ ꓧꓶꓽ ꓡꓰ ꓝꓲ ꓠꓹ ꓟ ꓣꓱꓽ ꓬꓯꓼˍ ꓟ ꓥ ꓐꓷ ꓐꓰ ꓪꓴ-ꓢ ꓐꓯ ꓘꓶꓽ ꓠꓬ ꓓꓶꓽ ꓐꓬ ꓡꓰ ꓐꓰ ꓗꓹ ꓥ ꓐꓰ ꓬꓲ-ꓡꓲ-ꓟꓲ ꓕꓳ ꓶ ꓗꓪ ꓐꓯ ꓖꓶ ꓡ ꓡꓳ꓿ ꓥꓳꓽ ꓙꓲ ꓕꓳ ꓶ 29 ꓕꓱ 1 ꓝꓲꓹ ꓗꓪ ꓡꓳꓸ ꓠꓬ ꓕꓯ ꓕꓽ ꓡꓳꓼ ꓟꓸ ꓡꓳꓼ ꓡꓰˍ ꓟꓲ ꓠꓲꓹ ꓟ ꓡꓶꓸ ꓟꓽ ꓗꓴꓸ ꓢꓴ ꓠꓬ ꓫꓬꓹ ꓓꓻ ꓡꓰ ꓓꓴ ꓟꓽ ꓙꓳ ꓙꓳ ꓫꓵꓻ ꓥꓳ ꓐꓰ ꓐꓳ ꓔ ꓡꓳ꓿ ꓮ ꓠꓬ ꓓꓶꓽ ꓖꓶ ꓓꓶꓽ ꓟꓽ ꓛꓱꓼ ꓡ꓾ ꓮ ꓠꓬ ꓲꓼ ꓖꓶ ꓲꓼ ꓟꓽ ꓛꓱꓼ ꓡ꓿ ꓪꓴ-ꓢ ꓐꓯ ꓘꓶꓽ ꓠꓬ ꓓꓶꓽ ꓐꓬ ꓡꓰ ꓐꓰ ꓗꓹ ꓢꓲ ꓠꓲꓹ ꓟ ꓩꓴˍ ꓟ ꓔꓯ ꓠꓴꓽ ꓡ ꓠꓹ ꓟ ꓮ ꓡꓲ ꓔꓲꓸ ꓖꓶ ꓔꓲꓸ ꓟꓽ ꓠ꓾ ꓮ ꓡꓲ ꓓꓶꓽ ꓖꓶ ꓓꓶꓽ ꓟꓽ ꓠ ꓕꓯ ꓠꓬ ꓫꓬꓹ ꓓꓻ ꓡꓰ ꓓꓴ ꓟꓽ ꓙꓳ ꓙꓳ ꓫꓵꓻ ꓥꓳ ꓙꓳ꓿ ꓥꓳ ꓡꓳꓸ ꓓꓴ ꓟꓽ ꓙꓳ ꓪ꓾ ꓓꓶꓽ ꓟꓽ ꓠ ꓕꓯ ꓡꓳ ꓩꓴ ꓟ ꓓꓰꓽ ꓥꓳ꓿ ꓪꓴ-ꓢ ꓠꓲ ꓡꓳ ꓩꓴ ꓡ ꓠꓬ ꓛꓬꓼ ꓟꓵˍ ꓔꓳꓸ ꓗꓪ ꓡꓳ ꓩꓴ ꓡ꓿ ꓧꓳꓺ ꓓꓶꓽ ꓒ ꓠꓲ ꓡꓳ ꓩꓴ ꓡ ꓠꓬ ꓡꓲ ꓛꓲ ꓡꓲ ꓐꓽ ꓗꓪ ꓮ ꓡꓲ ꓓꓶꓽ ꓓꓶꓽ ꓟꓽ ꓠ ꓫꓵꓽ ꓐꓯ ꓚꓬꓴˍ ꓡꓳ ꓘꓳꓽ ꓡꓳ ꓩꓴ ꓡ꓿ ꓖꓳ ꓡꓱ ꓥ ꓟꓲ ꓞꓳ ꓤ ꓔꓯ ꓓꓶꓽ ꓢꓲ ꓠꓲ ꓠꓲꓹ ꓟ ꓠꓴꓽ꓾ ꓠꓲꓹ ꓟ ꓫꓵꓸ꓾ ꓠꓲꓹ ꓟ ꓙꓵꓻ꓾ ꓪꓴ-ꓢ ꓤ ꓠꓱ ꓬꓰ ꓡꓯ꓾ ꓪꓴ-ꓢ ꓗꓴꓷꓼ ꓗꓪ ꓓꓵꓽ ꓖꓰ ꓠꓹ ꓟ ꓐꓱ ꓟ ꓠꓬ ꓕꓱ ꓡꓱ ꓬꓰ ꓠ ꓗꓹ ꓥ꓿ ꓢꓲꓽ ꓢꓲꓽ ꓫꓬ ꓫꓬ ꓞꓳ ꓙꓳ ꓐꓰ ꓕꓲ ꓘꓶꓽ ꓡꓰ ꓕꓲ ꓘꓶꓽ ꓗꓪ ꓪꓴ-ꓢ ꓐꓯ ꓘꓶꓽ ꓠꓲ ꓓꓶꓽ ꓡ ꓕꓯ ꓚꓬꓸ ꓡꓰ ꓟꓽ ꓚ꓾ ꓠꓲꓹ ꓟ ꓡꓶꓸ ꓟꓽ ꓗꓴꓸ ꓢꓲ ꓠꓽ ꓫꓬꓹ ꓓꓻ ꓡꓰ ꓓꓴ ꓟꓽ ꓙꓳˍ ꓟ ꓛꓬꓼ ꓟꓵˍ ꓔꓳꓸ ꓗꓪ ꓡꓳ ꓖꓰ ꓓꓴˍ ꓓꓰꓽ ꓥ ꓪ ꓐꓯ ꓠꓴ ꓟ꓿ ꓮꓳ ꓟ ꓠꓬ ꓪꓴ-ꓢ ꓐꓯ ꓘꓶꓽ ꓠꓬ ꓓꓶꓽ ꓐꓬ ꓡꓰ ꓐꓰ ꓗꓹ ꓐꓷ ꓐꓯˍ ꓟ ꓬꓲ ꓟꓸ ꓟꓲꓽ ꓥ ꓡꓳ꓿ ꓕꓱ ꓗꓪ ꓫꓵꓽ ꓟ ꓕꓲ ꓟ ꓠꓬ ꓮꓸ ꓕꓽ ꓠꓬꓲꓽ ꓛꓱꓽ ꓕꓯ ꓔ ꓟ ꓮꓸ ꓕꓽ ꓡꓰ ꓐꓰ ꓗꓹ ꓥ ꓙꓳ꓿ ꓦꓲ-ꓐꓬꓱ 4 ꓕꓱ 12 ꓝꓲꓸ ꓗꓪ꓾ ꓦꓲ-ꓐꓬꓱ ꓕꓳ ꓶ 4 ꓕꓱ 12 ꓝꓲꓸ ꓗꓪ ꓪꓴ-ꓢ ꓐꓯ ꓘꓶꓽ ꓠꓬ ꓢꓯꓸ ꓔꓬ ꓟ ꓐꓰ ꓪꓽ ꓠꓬꓲˍ ꓟ ꓥ ꓢꓲ ꓠꓬꓲꓽ ꓛꓱꓼ ꓬꓲ ꓢꓲꓽ ꓠꓬꓲꓽ ꓙꓳˍ ꓟ ꓥ ꓕ ꓑꓳꓸ ꓢꓲ ꓟꓽ ꓞꓲ ꓕꓯꓽˍ ꓢꓲ ꓠꓬꓲ ꓶꓻ ꓟꓬ ꓐꓰ ꓬꓲ ꓦ ꓐꓰ ꓬꓲ ཙꓲꓸˍ ꓐꓰ ꓬꓲ ꓪꓴꓽ ꓑꓲˍ ꓟꓲ ꓐꓱꓻ ꓗꓷ ꓗꓪ ꓛꓲ ꓗꓸ ꓓꓵꓽ ꓡꓰ ꓘꓴˍ ꓟ ꓥ ꓢꓲ ꓞꓳ ꓤ ꓠꓲꓹ ꓟ ꓓꓵꓽ ꓙˍ ꓟ ꓐꓰ ꓚꓴꓽ ꓬꓲꓹ ꓔꓯ ꓐꓯ ꓞꓷꓹ ꓐ ꓡ ꓡꓳ꓿ ꓪꓴ-ꓢ ꓐꓯ ꓘꓶ ꓠꓬ ꓕꓯꓽˍ ꓟ ꓐꓽ ꓥꓶ ꓢꓲ ꓟꓽ ꓞꓲ ꓮꓸ ꓕꓽ ꓛꓱꓹ ꓢꓲ ꓟꓽ ꓞꓲ ꓠꓬꓲꓽ ꓛꓱꓹ ꓬꓲ ꓢꓲꓽ ꓠꓬꓲꓽ ꓙꓳˍ ꓟ ꓪꓴ-ꓢ ꓐꓯ ꓘꓶ ꓕꓯ ꓡꓱ ꓥ ꓪ ꓐꓰ ꓦꓲ-ꓐꓬꓱ 4 ꓕꓱ 12 ꓝꓲꓸ ꓗꓪ ꓐꓳ ꓖꓶ ꓡ ꓡꓳ꓿ ꓖꓳ ꓟ ꓠꓬ ꓕꓯꓽˍ ꓟ ꓠꓬ ꓮ ꓡꓲ ꓫꓵꓽ ꓔꓯ ꓥ ꓟꓲ ꓬꓲ ꓠꓽ ꓑꓳ ꓮꓸ ꓫꓵ ꓟꓽ ꓙꓲˍ ꓟ ꓮ ꓗꓪ ꓙꓳˍ ꓠꓬ ꓖꓳ ꓟ ꓔꓯ ꓓꓶ ꓫꓬꓼ ꓡꓰ ꓠꓹ ꓟ ꓶꓻ ꓫꓬꓼ ꓡꓰ ꓠꓹ ꓟ ꓑꓹ ꓫꓬꓼ ꓡꓰ ꓠꓹ ꓟ ꓮ ꓡꓲ ꓕꓲ ꓟ ꓔꓯ ꓥ ꓟꓲ ꓟꓽ ꓟꓬ ꓑꓬ ꓑꓬ ꓪꓵꓽ ꓔꓳꓸ ꓪꓵꓽ ꓑꓲꓸ ꓗꓪ ꓛꓲ ꓬꓲ ꓡꓱꓼ ꓟꓽ ꓘꓴˍ ꓟ ꓬꓲ ꓙꓽ ꓖꓰ ꓟꓽ ꓘꓴˍ ꓟ ꓪꓴ-ꓢ ꓐꓯ ꓘꓶ ꓟꓽ ꓙꓳ꓿ ꓞꓳ ꓤ ꓕꓲ ꓗꓴꓸ ꓓꓵꓽ ꓓꓵꓽ ꓡꓱꓸꓼ ꓔꓯ ꓪꓴꓸ ꓓꓵ ꓗꓪ ꓐꓰ ꓛꓲ ꓒꓯꓹ ꓗꓪ ꓛꓲ ꓡꓱꓼ ꓙꓽ ꓖꓰ ꓘꓴˍ ꓟ ꓕꓯꓽˍ ꓟ ꓮꓸ ꓕꓽ ꓥ ꓪ ꓐꓰ ꓢꓲꓽ ꓫꓬ ꓔꓳ ꓗꓪ ꓬꓲ ꓔꓳ ꓪꓵꓽ ꓔꓳ ꓬꓲ ꓪꓵꓽ ꓑꓲ ꓥ ꓔ ꓑꓳꓸ ꓮꓽ ꓙꓵ ꓔꓯ ꓗꓸ ꓙꓽ ꓙꓰ ꓐ ꓡ ꓥ ꓥꓳ꓿ ꓪꓴ-ꓢ ꓐꓯ ꓘꓶ ꓕꓱ ꓡꓱ ꓗꓸ ꓡ ꓟ ꓠꓬ ꓢꓲꓽ ꓫꓬ ꓟ ꓠꓲ ꓥ ꓟꓲ ꓪꓴꓸ ꓡꓰ ꓥꓳ꓿ ꓪꓴ-ꓢ ꓐꓯ ꓘꓶ ꓗꓪ ꓙꓳˍ ꓟ ꓕꓱ ꓡꓱ ꓙꓳˍ ꓥ ꓖꓳ ꓡꓱ ꓙꓳˍ ꓥ ꓐꓰ ꓣꓳ ꓔꓯ ꓓꓵꓽ ꓙ ꓟꓶ ꓡ ꓝꓲˍ ꓟ ꓪꓴ-ꓢ ꓐꓯ ꓘꓶ ꓑꓶꓸ ꓓꓴ ꓕꓲ ꓧꓪꓹ ꓕꓲ ꓧꓪꓹ ꓓꓵꓽ ꓙˍ ꓕꓯ ꓪꓴ-ꓢ ꓠꓲꓹ ꓡꓶꓽ ꓟꓽ ꓬꓰ ꓪ ꓡꓰ ꓫꓵꓽ ꓪꓴ-ꓢ ꓟꓽ ꓠꓲꓹ ꓒꓴˍ ꓟ ꓬꓰ ꓪ ꓡ ꓕꓽ ꓢ ꓘꓪ ꓟꓶ ꓡ ꓕꓽ ꓕꓲ ꓦꓬꓼ ꓔ ꓔ ꓕꓽ ꓮ ꓐꓶ ꓠꓬꓲꓸ ꓟꓲ ꓕꓲ ꓠꓬꓲ ꓥꓪ ꓕꓱ ꓡꓱ ꓬꓰ ꓗꓷ ꓓꓴ ꓟ ꓟꓽ ꓜꓳꓽ ꓡꓰ ꓐꓷ꓾ ꓮ ꓥꓪ ꓕꓱ ꓡꓱ ꓐꓯ ꓗꓷ ꓓꓴ ꓟ ꓮ ꓟꓽ ꓥ ꓢꓲꓽ ꓐꓷ ꓐꓰ ꓓꓵꓽ ꓙ ꓛꓲ ꓡ ꓢꓲ ꓠꓲ ꓬꓲ ꓔ ꓬꓲ ꓟꓽ ꓟꓶ ꓗꓪ ꓛꓲ ꓗꓸ ꓧꓪꓸ ꓛꓲ ꓡ ꓝꓲˍ ꓟ ꓢꓲꓽ ꓫꓬ ꓟ ꓦ ꓠꓬ ꓪꓴ-ꓢ ꓐꓯ ꓘꓶˍ ꓐꓰ ꓕꓲ ꓛꓳꓺ ꓟꓲꓽ ꓣꓱꓽ ꓡ ꓟ ꓥ ꓪ꓿ ꓳ ꓡꓱ ꓥ ꓟꓲ ꓮ ꓡꓲ ꓑꓹ ꓖꓶ ꓑꓹ ꓟꓽ ꓠ ꓮ ꓡꓲ ꓗꓸ ꓖꓶ ꓗꓸ ꓟ ꓒꓬꓱꓼ ꓡ ꓕꓽ ꓠꓽ ꓠꓲ ꓥꓳ ꓡꓳꓸ ꓓꓴ ꓟꓽ ꓙꓳ꓿ ꓪꓴ-ꓢ ꓐꓯ ꓘꓶ ꓠꓲ ꓣꓳ ꓔꓯ ꓬꓲꓼ ꓠꓬꓲꓸ ꓖꓶ ꓡ ꓕꓽ ꓢꓲꓽ ꓫꓬ ꓟ ꓦ ꓠꓬ ꓪꓴ-ꓢ ꓐꓯ ꓘꓶˍ ꓐꓰ ꓕꓲ ꓛꓳ ꓣꓳ ꓔꓯ ꓓꓵꓽ ꓙ ꓛꓲ ꓡ ꓝꓲˍ ꓕꓯ ꓠꓲꓹ ꓟ ꓡꓶꓸ ꓓꓵꓽ ꓙ ꓧꓪꓸ ꓛꓲ ꓡ꓿ ꓳꓸ ꓕꓽ ꓠꓬ ꓢꓲꓽ ꓫꓬ ꓟ ꓠꓬ ꓠꓲꓹ ꓟ ꓟꓽ ꓫꓸ ꓡꓰ꓿ ꓮ ꓡꓲ ꓗꓸ ꓖꓴ ꓥ ꓟꓲ ꓙꓲꓽ ꓡꓰ ꓟꓽ ꓔ꓾ ꓮ ꓡꓲ ꓗꓸ ꓖꓴ ꓥ ꓟꓲ ꓮ ꓡꓺꓳ ꓖꓴ ꓟꓽ ꓔ ꓕꓽ ꓠꓽ ꓠꓲ ꓮ ꓡꓲ ꓥ ꓟꓲ ꓪꓴ-ꓢ ꓟꓲꓽ ꓙꓬ ꓗꓪ ꓮꓸ ꓫꓵ ꓣꓱꓽ ꓬꓯꓼ ꓖꓴ ꓟꓽ ꓙꓳ ꓐꓰ ꓗꓷ ꓡꓰˍ ꓥꓳ꓿ ꓦꓲ ꓟ ꓕꓲ ꓟ ꓦꓲ ꓘꓶꓽ ꓕꓲ ꓘꓶꓽ ꓗꓪ ꓠꓬ ꓛꓴꓽ ꓙꓳ ꓢꓴ ꓔꓯ ꓔꓳꓹ ꓓꓴ ꓟꓯꓼ ꓶꓻ ꓥ ꓡꓳ ꓐꓰ ꓬꓲ-ꓩꓴ-ꓢꓳ 6 ꓕꓱ 10 ꓝꓲꓸ ꓗꓪ ꓐꓳ ꓔ ꓡꓳ꓿ ꓪꓴ-ꓢ ꓟꓯꓼ ꓶ ꓖꓪꓽ ꓔ ꓪꓴ-ꓢ ꓟꓯꓼ ꓶ ꓕꓱ ꓟ ꓠꓽ ꓠꓲ ꓪꓴꓸ ꓓꓵ ꓗꓪ ꓐꓰ ꓛꓲ ꓒꓯꓹ ꓗꓪ ꓛꓲ ꓖꓪꓽ ꓠ ꓔ ꓐꓷ꓿ ꓪꓴ-ꓢ ꓟꓯꓼ ꓶ ꓠꓬ ꓮꓸ ꓫꓵ ꓥ ꓡ ꓐꓯ ꓕꓯ ꓠꓬ ꓪꓴ-ꓢ ꓐꓯ ꓘꓶ ꓥ ꓡꓳ꓿ ꓪꓴ-ꓢ ꓐꓯ ꓘꓶ ꓕꓱ ꓟ ꓠꓬ ꓪꓴ-ꓢ ꓟꓯꓼ ꓶ ꓮꓸ ꓕꓽ ꓟꓶ ꓛꓴ ꓥ ꓟꓲ ꓪꓴ-ꓢ ꓐꓯ ꓘꓶ ꓢꓲꓽ ꓫꓬ ꓟ ꓦ ꓠꓬ ꓮꓸ ꓕꓽ ꓟꓶ ꓛꓴ ꓡꓰ ꓐꓰ ꓥ ꓪ꓿ ꓙꓲ ꓫꓬ ꓟ ꓠꓬ ꓳ' ꓟꓶꓽ ꓔ ꓓꓴ ꓢꓯꓼ ꓟꓬ ꓝꓸ ꓟ ꓠꓬ ꓪꓴꓸ ꓛꓴ ꓡꓰ ꓐꓰ ꓶꓼ ꓥꓳꓽ ꓫꓱꓹ ꓥꓳꓽ ꓠꓬ ꓛꓲ ꓠꓲꓹ ꓡꓰ ꓐꓰ ꓪꓴ-ꓢ ꓐꓯ ꓘꓶ ꓟ ꓠꓬ ꓛꓴꓽ ꓙꓳ ꓢꓴ ꓔꓯ ꓔꓳꓹ ꓓꓴ ꓟꓯꓼ ꓶꓻ ꓤ ꓥ ꓪ꓿ ꓮ ꓗꓪ ꓛꓲ ꓛꓲ ꓪꓴ-ꓢ ꓐꓯ ꓘꓶ ꓟ ꓠꓲ ꓕꓱ ꓡꓱ ꓝꓳꓸ ꓕꓲ ꓦ ꓕꓽ ꓠꓬ ꓢ-ꓓꓯ ꓚꓬ ꓚꓱꓹ ꓠꓬ ꓐꓶ ꓡ ꓥ ꓟꓲ ꓪꓴ-ꓢ ꓐꓯ ꓘꓶ ꓔꓯ ꓞꓰꓹ ꓟꓽ ꓓ꓾ ꓬꓲ ꓘꓴꓽ ꓠꓯꓸꓼ ꓗꓪ ꓓꓵꓽ ꓡ ꓟꓽ ꓓ꓿ ꓪꓴ-ꓢ ꓐꓯ ꓘꓶ ꓟ ꓠꓲ ꓕꓱ ꓡꓱ ꓖꓳ ꓡꓱ ꓐꓰ ꓕꓽ ꓙꓬ ꓓꓴ ꓟ ꓥ ꓪ꓿ ꓖꓳ ꓠꓬꓲ ꓢ-ꓓꓯ ꓠꓬ ꓟꓵꓽ ꓪꓴꓽ ꓗꓪ ꓟ ꓥꓶˍ ꓟ ꓦ ꓜꓴ ꓪꓴꓸ ꓓꓵ ꓣꓱꓽ ꓢꓴ ꓥ ꓥ ꓟꓲ ꓪꓴ-ꓢ ꓐꓯ ꓘꓶ ꓠꓴˍ ꓐꓰ ꓥꓪ ꓠꓯꓸꓼ ꓗꓪ ꓕꓱ ꓡꓱ ꓐꓰ ꓪꓴ-ꓢ ꓐꓯ ꓘꓶ ꓬꓲ ꓘꓴꓽ ꓠꓯꓸꓼ ꓗꓪ ꓣꓳ ꓥ ꓟꓲ ꓕꓱ ꓡꓱ ꓐꓰ ꓡꓱꓼ ꓔꓬ ꓠꓬ ꓚꓳ ꓡꓳ ꓡꓳ ꓗꓪ ꓠꓬ ꓪꓴ-ꓢ ꓐꓯ ꓘꓶ ꓟ ꓠꓲ ꓕꓻ ꓔꓬ ꓟ ꓑꓶꓸ ꓓꓴ ꓮ ꓡꓲ ꓥ ꓟꓲ ꓢ-ꓓꓯ ꓥꓶˍ ꓟ ꓫꓵꓽ ꓠꓬꓲˍ ꓟ ꓜꓻ ꓠꓬꓲˍ ꓟ ꓡꓰ ꓣꓳ ꓔꓯ ꓧꓪꓸ ꓡꓰ ꓟꓽ ꓐ ꓡ꓿ ꓬꓰ-ꓢꓴ ꓟꓲ ꓠꓯ ꓓꓰꓺ ꓗꓪ ꓡ ꓕꓯ ꓟ-ꓕꓲ ꓕꓳ ꓶ 4 ꓕꓱ ꓠꓯꓸꓼ ꓗꓪ ꓡꓳꓸ ꓠꓬꓹ ꓕꓯ 40 ꓠꓬꓲ ꓜꓻ ꓟꓽ ꓜꓽ ꓬꓰ-ꓢꓴ ꓠꓬ ꓖꓳ ꓡꓱ ꓡꓲ ꓛꓲ ꓗꓪ ꓢꓲꓽ ꓫꓬ ꓟ ꓡꓰ ꓧꓳꓽ ꓙꓰ ꓕꓯ ꓢ-ꓓꓯ ꓬꓲ ꓔꓯ ꓜꓽ ꓠꓬ꓾ ꓢ-ꓓꓯ ꓬꓲ ꓔꓯ ꓜꓽ ꓠꓬ ꓕꓯ ꓠꓬ ꓪꓴ-ꓢ ꓐꓯ ꓘꓶ ꓕꓲ ꓘꓶꓻ ꓡꓰ ꓕꓲ ꓘꓶꓽ ꓗꓪ ꓐꓰ ꓢ-ꓓꓯ ꓔꓯ ꓧꓪ ꓡꓰꓳ꓿ ꓢ-ꓓꓯ ꓠꓲ ꓥ ꓟꓲ ꓪꓴ-ꓢ ꓐꓯ ꓘꓶꓽ ꓗꓪ ꓕꓱ ꓡꓱ ꓐꓯ ꓡꓯ ꓐꓯ ꓢꓲ ꓠꓲ ꓐꓯ ꓡ ꓪ꓿ ꓬꓰ-ꓢꓴ ꓠꓲ ꓥ ꓟꓲ ꓪꓴ-ꓢ ꓐꓯ ꓘꓶꓽ ꓗꓪ ꓐꓰ ꓢ-ꓓꓯ ꓔꓯ ꓔꓳ ꓧꓪ ꓡꓰ꓿ ꓠꓬꓲꓸ ꓟꓲ ꓣꓳ ꓦ ꓡꓱ ꓢꓴ ꓐꓴ ꓪꓴ-ꓢ ꓤ ꓠꓱ ꓐꓴ ꓜꓻ ꓠꓬꓲ ꓫꓵꓽ ꓠꓬꓲ ꓟ ꓔꓯ ꓧꓪ ꓡꓰ ꓟ ꓠꓬ ꓪꓴ-ꓢ ꓐꓯ ꓘꓶꓽ ꓠꓴ ꓐꓰ ꓥꓪ ꓠꓯꓸꓼ ꓗꓪ ꓔꓬ ꓞꓹ ꓟ ꓑꓶꓸ ꓓꓴ ꓪꓴ-ꓢ ꓐꓯ ꓘꓶꓽ ꓣꓳ ꓔꓯ ꓣꓳ ꓠꓲꓹ ꓣꓱꓽ ꓔ ꓟ ꓑꓶꓸ ꓓꓴ ꓣꓳ ꓕꓲ ꓔ ꓟ ꓑꓶꓸ ꓓꓴ ꓢꓲ ꓢ-ꓓꓯ ꓔꓯ ꓧꓪ ꓡꓰ ꓓꓻ ꓥ꓿ ꓪꓴ-ꓢ ꓐꓯ ꓘꓶꓽ ꓟꓽ ꓙꓳ ꓠꓬ ꓮ ꓡꓲ ꓥ ꓟꓲ ꓢ-ꓓꓯ ꓔꓯ ꓧꓪ ꓡꓰ ꓟꓽ ꓓ ꓐꓰ ꓥꓪ ꓟ ꓠꓬ ꓛꓴꓽ ꓙꓳ ꓢꓴ ꓔꓯ ꓔꓳꓹ ꓓꓴ ꓟꓯꓼ ꓶꓻ ꓥ ꓐꓷ ꓐꓰ ꓢꓷ ꓪ ꓓꓻ ꓡꓳ꓿ ꓝꓮꓲ ꓗꓴ ꓟ ꓕꓲ ꓟ ꓗꓪ ꓠꓬ ꓢ-ꓚꓬ-ꓡꓲ-ꓬ 5 ꓕꓱ 1 ꓝꓲꓸ 3 ꓝꓲꓸ ꓗꓪ ꓢ-ꓚꓬ-ꓡꓲ-ꓬ 5 ꓕꓱ ꓪꓴꓸ ꓟ ꓠꓬ ꓐꓯ ꓟꓴ ꓘꓶꓽ ꓓꓴ ꓕꓳ ꓶ ꓥ ꓡꓳ ꓐꓰ ꓐꓯ ꓠꓲꓹ ꓫꓵˍ ꓡꓳ꓿ ꓢ-ꓚꓬ-ꓡꓲ-ꓬ 5 ꓕꓱ 2 ꓝꓲꓸ 3 ꓝꓲꓸ ꓗꓪ ꓖꓳ ꓕꓯ ꓟꓴꓽ ꓗꓪ ꓝꓲ ꓓꓴ ꓡꓰ ꓥꓪ ꓔꓯ ꓠꓴ ꓮꓸ ꓫꓵ ꓟꓳꓻˍ ꓡ ꓐꓰ ꓠ ꓠꓬꓲˍ ꓠꓬꓲ ꓥꓪ ꓡꓰ ꓫꓵꓻ ꓔꓯ ꓟꓳꓸ 20 ꓛꓬ ꓦꓲ ꓔꓯ ꓟꓳꓸ 10 ꓛꓬ ꓙꓳˍ ꓟ ꓐꓬꓱꓻ ꓔꓬ ꓟ ꓕꓳ ꓶ ꓕꓲ ꓡꓲ ꓟꓳˍ ꓡꓳ ꓐꓯ ꓖꓶꓳ꓿ ꓖꓳ ꓡꓱ ꓠꓬ ꓬꓲ ꓡꓰ ꓥꓪ ꓔꓯ ꓕꓱ ꓟ ꓠꓽ ꓟꓵꓽ ꓕꓯ ꓗꓳꓹ ꓕꓯ ꓗꓪ ꓓꓳ ꓙꓰˍ ꓟ ꓙꓱꓽ ꓘꓶꓽ ꓥ ꓡꓳ꓿ ꓮ ꓡꓲꓳ ꓐꓯ ꓠꓬ ꓘꓴꓽ ꓢꓴ ꓠꓯ ꓢꓴ ꓔꓯ ꓠꓬ ꓕꓳ ꓶ ꓕꓲ ꓕꓲ ꓒꓳꓹ ꓗꓪ ꓐꓳ ꓔ ꓟ ꓔꓯ ꓛꓳ ꓢꓲ ꓟꓶꓽ ꓬꓰ ꓝꓸ ꓥꓳ꓿ ꓮꓽ ꓔꓳꓸ ꓪꓵꓽ ꓙꓱꓽ ꓢꓴ ꓔꓯ ꓠꓬ ꓕꓳ ꓶ ꓖꓳ ꓕꓲ ꓒꓳꓹ ꓗꓪ ꓐꓳ ꓔ ꓟ ꓔꓯ ꓛꓳ ꓢꓲ ꓠꓲ ꓛꓴ ꓛꓰꓽ ꓡꓰ ꓝꓸ ꓥꓳ꓿ ꓮꓸ ꓫꓵˍ ꓟꓲ ꓬꓰ ꓐ ꓡ ꓢꓴ ꓬꓰ ꓧꓳꓽ ꓧꓪ ꓡꓰ ꓕꓳ ꓶ ꓡꓲ ꓖꓳ ꓟ ꓔꓯ ꓝꓲ ꓪꓴꓽ ꓗꓸ ꓕꓯ ꓘꓴꓽ ꓒ ꓦꓲˍ ꓐꓰ ꓥꓪ ꓟꓲ ꓔꓯ ꓮꓽ ꓔꓳꓸ ꓪꓵꓽ ꓙꓱꓽ ꓢꓴ ꓦꓲ ꓗꓪ ꓓꓵꓽ ꓡꓰ ꓢꓲ ꓢꓲꓽˍ ꓐꓰ ꓶˍ ꓡꓰ ꓫꓬꓹ ꓔ ꓟ ꓦꓲ ꓖꓳ ꓟ ꓔꓯ ꓒꓬꓹ ꓖꓴ ꓡꓰ ꓝꓸ ꓥꓳ꓿ ꓪꓴ-ꓢ ꓐꓯ ꓘꓶ ꓠꓬ ꓕꓱ ꓗꓪ ꓢ ꓚꓬꓼ ꓡꓰ ꓬꓰ ꓟꓳˍ ꓟ ꓠꓬ ꓫꓵꓻ ꓔꓯ ꓟꓳꓸ ꓟ 20 ꓛꓬ꓾ ꓧꓱꓻ ꓔꓯ ꓟꓳꓸ ꓟ 10 ꓛꓬ ꓔ ꓟ ꓟꓽ ꓓꓶꓽˍ ꓡꓰ ꓐꓰ ꓪ ꓡ ꓤ ꓪ ꓡ ꓕꓱ ꓡꓱ ꓙꓱ ꓔꓬ ꓟ ꓟꓳˍ ꓥ ꓙꓳ꓿ ꓮꓸ ꓫꓵ ꓟꓳˍ ꓐꓯ ꓔ ꓪꓴꓸ ꓡꓰ ꓟꓳˍ ꓐꓯ꓿ ꓮꓽ ꓠꓱ ꓕꓽ ꓕꓳ ꓶ ꓑꓶꓸ ꓟꓽ ꓙꓳˍ ꓥꓳ ꓢꓯ꓿ ꓮꓽ ꓠꓱ ꓕꓽ ꓕꓳ ꓶ ꓑꓶꓸ ꓟꓽ ꓙꓳ꓿ ꓮꓸ ꓠꓬꓲꓽ ꓙꓲꓽ ꓙꓳ ꓫꓬꓹ ꓢꓴ ꓫꓬꓹ꓾ ꓮꓸ ꓛꓲ ꓙꓲꓽ ꓙꓳ ꓫꓬꓹ ꓢꓴ ꓫꓬꓹ ꓢꓲ ꓠꓲ ꓕꓲ ꓙꓲꓽ ꓗꓸ ꓠꓯꓸ ꓕꓲ ꓒꓯꓹ ꓗꓸ ꓠꓯꓸ ꓕꓲ ꓒꓯꓹ ꓙꓵꓽ ꓝꓸ ꓢꓲ ꓠꓲ ꓕꓲ ꓡꓰ ꓟꓽ ꓡꓯꓸ ꓡꓯꓸ ꓐꓰ ꓠꓲ ꓕꓲ ꓡꓯꓸ ꓢꓲ ꓠꓲ ꓟꓯꓼ ꓚꓳ ꓫꓴ꓿ ꓪꓴꓸ ꓕꓳ ꓟ ꓛꓱꓽ ꓢꓲ ꓠꓲ 20 ꓛꓬ ꓫꓵꓸ ꓟ 10 ꓛꓬ ꓧꓱꓸ ꓟ ꓙꓱꓽ ꓚꓳ ꓟ ꓔꓯ ꓟꓳꓻ ꓥ ꓙꓳ꓿ ꓪꓴꓸ ꓟ ꓠꓬ ꓮꓸ ꓫꓵ ꓥ ꓐꓯ ꓕꓯ ꓠꓬ ꓪꓴ-ꓢ ꓐꓯ ꓘꓶ ꓕꓳ ꓶ ꓡꓲ ꓕꓱ ꓟ ꓠꓽ ꓠꓲ ꓐꓯ ꓟꓴ ꓘꓶꓽ ꓠꓹ ꓟ ꓐꓱ ꓶ ꓮꓽ ꓔꓳ ꓪꓵꓼ ꓙꓱꓽ ꓢꓴ ꓔꓯ ꓜꓯꓼ ꓡ ꓥꓳ꓾ ꓘꓴꓽ ꓢꓴ ꓠꓯ ꓢꓴ ꓦꓲ ꓗꓪ ꓜꓯꓼ ꓡ ꓥꓳ ꓐꓯˍ ꓟ ꓕꓱ ꓡꓱ ꓓꓰꓽ ꓔꓲ ꓓꓱꓽ ꓡꓱ ꓥ ꓟꓲ ꓮꓽ ꓙꓵ ꓧꓶꓽ ꓡꓰ ꓗꓪ ꓛꓲ ꓟꓸ ꓙꓽˍ ꓟ ꓡ ꓥꓳ ꓐꓰ ꓐꓳ ꓔ ꓐꓷ꓿ ꓪꓴ-ꓢ ꓐꓯ ꓘꓶ ꓕꓱ ꓟ ꓠꓬ ꓐꓯ ꓟꓴ ꓘꓶꓽ ꓓꓴ ꓟꓵꓽ ꓕꓯ ꓗꓳꓹ ꓕꓯ ꓗꓪ ꓚꓳ ꓙꓬ ꓥ ꓙꓳ꓿ ꓕꓳ ꓶ ꓕꓱ ꓟ ꓠꓬ ꓟꓵꓽ ꓕꓯ ꓗꓳꓹ ꓕꓯ ꓗꓪ ꓠꓬꓲ ꓟꓲ ꓪꓴ-ꓢ ꓐꓯ ꓘꓶ ꓕꓱ ꓟ ꓠꓬ ꓪꓴ-ꓢ ꓐꓯ ꓘꓶ ꓟꓽ ꓙꓳ ꓫꓬꓹ ꓡꓲ ꓕꓲ ꓗꓴꓷꓼ ꓡꓰ ꓟꓽ ꓙꓳ꓿ ꓟꓲ ꓠꓯ ꓠꓬ ꓖꓳ ꓪꓴꓸ ꓗꓪ ꓐꓰ ꓖꓳ ꓟꓶꓸ ꓗꓪ ꓛꓲ ꓐꓶꓽ ꓓꓳ ꓐꓶꓽ ꓓꓵ ꓮ ꓡꓲ ꓗꓪ ꓥ ꓟꓲ ꓢꓲꓽ ꓫꓬ ꓕꓳ ꓶ ꓟꓽ ꓜꓱꓻ ꓫꓵꓽ ꓟꓽ ꓙꓳ ꓫꓵꓽ ꓠꓽ ꓢꓲꓽ ꓫꓬ ꓕꓳ ꓶ ꓐꓱ ꓫꓵꓽ ꓔꓯ ꓥ ꓠꓽ ꓟꓽ ꓢꓷꓸ ꓟꓽ ꓐꓱ ꓫꓵꓽ ꓠꓽ ꓐꓳ ꓡꓳ ꓚꓬ ꓑꓴ ꓡꓰ ꓟꓽ ꓙꓳ ꓪ꓿ ꓮꓽ ꓙꓵ ꓢꓷꓸ ꓖꓴ ꓮꓸ ꓫꓵ ꓪꓴꓸ ꓠꓬꓲ ꓢꓲꓽ ꓫꓬ ꓕꓳ ꓶ ꓠꓬ ꓮꓽ ꓟ ꓥꓳꓽ ꓗꓪ ꓮꓽ ꓟ ꓡꓶꓸ ꓮꓽ ꓟ ꓥꓳꓽ ꓗꓪ ꓮꓽ ꓟ ꓡꓶꓸ ꓢꓲ ꓠꓲ ꓕꓲ ꓫꓵꓽ ꓪ ꓔꓲꓸ ꓟꓽ ꓙꓳˍ ꓟ ꓞꓳ ꓫꓵꓽ ꓜꓽ ꓜꓽ ꓥꓳꓽ ꓡꓰ ꓥ ꓕ ꓑꓳꓸ ꓮꓽ ꓙꓵ ꓗꓪ ꓡꓶꓸ ꓑꓰꓺ ꓢꓲ ꓠꓲ ꓟꓵꓽ ꓕꓯ ꓗꓳꓹ ꓕꓯ ꓗꓪ 20 ꓛꓬ ꓫꓱꓸˍ ꓟ ꓙꓱ ꓚꓳ ꓔꓬ ꓟ ꓡꓰ ꓐꓰ ꓠꓬꓲꓸ ꓟꓲ ꓪꓴ-ꓢ ꓐꓯ ꓘꓶ ꓕꓱ ꓟ ꓣꓳ ꓚꓬꓸ ꓗꓪ ꓥ ꓟꓲ ꓙꓱ ꓚꓳ ꓡ ꓢꓲ ꓠꓲ ꓣꓳ ꓦꓲˍ ꓟꓲ ꓙꓱ ꓥꓪꓽ ꓔꓬ ꓓꓴ ꓟ ꓥꓳ꓿ ꓕꓱ ꓟ ꓗꓪ ꓐꓰ ꓣꓳ ꓔꓯ ꓢ ꓗꓪ ꓐꓯ ꓟꓴ ꓘꓶꓽˍ ꓟ ꓦꓬꓼ ꓠꓬꓲ ꓗꓪ ꓥ ꓟꓲ ꓪꓴ-ꓢ ꓐꓯ ꓘꓶ ꓕꓱ ꓟ ꓗꓪ ꓐꓰ ꓟꓲ ꓢꓲ ꓢꓯꓼ ꓟꓬ ꓝꓸˍ ꓟꓲ ꓕꓱ ꓕꓲ ꓑꓶ ꓗꓪ ꓐꓰ ꓝꓸ ꓖꓴ ꓡ ꓥꓳ꓿ ꓐꓯ ꓟꓴ ꓘꓶꓽˍ ꓟꓲ ꓕꓱ ꓗꓪ ꓕꓱ ꓡꓱ ꓐꓳ ꓔ ꓡꓯ꓾ ꓕꓱ ꓟ ꓔꓯ ꓠꓴ ꓟꓽ ꓛꓳ ꓟ ꓑꓶꓸ ꓓꓴ ꓠꓴ ꓐꓱ ꓶ ꓠꓬ ꓕꓱ ꓗꓪ ꓥꓳ ꓐꓯˍ ꓟ ꓐꓯ ꓟꓴ ꓘꓶꓽˍ ꓟꓲ ꓕꓱ ꓗꓪ ꓥꓳ꓿ ꓮꓽ ꓙꓵ ꓡꓱꓸꓼ ꓠꓬ ꓕꓱ ꓗꓪ ꓐꓲ ꓜꓽ ꓖꓴ ꓓꓴ ꓟ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓬ ꓢ ꓖꓪ ꓟꓲ ꓠꓯ ꓡ ꓞꓳ ꓔꓯ ꓐꓯ ꓟꓴ ꓘꓶꓽ ꓠꓹ ꓟ ꓥꓳ꓿ ꓟꓳꓸ ꓖꓶ ꓓꓴ ꓕꓳ ꓶ 20 ꓕꓱ 15 ꓝꓲꓸ ꓗꓪ ꓡꓳꓸ ꓠꓬ ꓕꓯ ꓢꓯꓼ ꓟꓬ ꓕꓳ ꓶ ꓗꓪ ꓟꓲ ꓟꓽ ꓓꓯꓹ ꓢꓴ ꓔꓯ ꓠꓬ ꓐꓬ ꓞꓹ ꓟ ꓡꓳ ꓐ ꓮꓸ ꓔꓳꓸ ꓬꓲꓻ ꓡꓴꓽ ꓐꓱ ꓗꓪ ꓡꓳ ꓩꓴ ꓓꓴ ꓠꓲꓽ ꓥ ꓪ꓿ ꓟꓲ ꓠꓯ ꓞꓳ ꓤ ꓔꓯ ꓐꓯ ꓟꓴ ꓘꓶꓽ ꓠꓹ ꓟ ꓠꓬ ꓠꓬꓲꓽ ꓘꓶꓽ ꓓꓰꓽ ꓙꓳˍ ꓡꓳ꓿ ꓟꓴꓽ ꓗꓪ ꓟꓽ ꓙꓰ ꓛꓬꓽ ꓟꓵˍ ꓙꓰ꓾ ꓛꓬꓽ ꓟꓵˍ ꓟꓽ ꓙꓰ ꓟꓴꓽ ꓗꓪ ꓙꓰ꓾ ꓕꓲ ꓠꓬꓲꓽ ꓚꓱꓹ ꓓꓰꓽ ꓙꓳ ꓥ꓿ ꓢ ꓚꓱꓹ ꓕꓲ ꓚꓱꓹ ꓖꓶ ꓟꓽ ꓙꓳˍ꓿ ꓮ ꓡꓲ ꓥ ꓟꓲ ꓙꓲ ꓒꓲꓽ ꓟ ꓠꓬꓲꓽ ꓒꓲꓼ ꓓꓰꓽ ꓙꓳˍ ꓟ ꓑꓶꓸ ꓓꓴ ꓬꓰ-ꓢꓴ ꓔꓯ ꓘꓳ ꓣꓴ ꓢꓴ ꓥ ꓕ ꓑꓳꓸ ꓠꓬ ꓪꓴ-ꓢ ꓦꓲ ꓗꓪ ꓙꓰ꓿ ꓬꓰ-ꓢꓴ ꓔꓯ ꓥ ꓢꓲ ꓒꓽ ꓟꓽ ꓬꓲ꓾ ꓬꓰ-ꓢꓴ ꓠꓬ ꓫꓵꓸ ꓟꓽ ꓥ꓾ ꓬꓰ-ꓢꓴ ꓔꓯ ꓟꓽ ꓙꓵꓻ ꓢꓴ ꓮꓽ ꓙꓵ ꓡꓱꓸ ꓠꓬ ꓮꓸ ꓔꓳꓸ ꓙꓰ꓿ ꓕꓲ ꓠꓬꓲꓽ ꓚꓱꓹ ꓓꓰꓽ ꓙꓳˍ ꓟ ꓑꓶꓸ ꓓꓴ ꓟ-ꓕꓲ 7 ꓕꓱ 13 14 ꓝꓲꓸ ꓗꓪ ꓙ ꓖꓴ ꓠꓬꓲꓽ ꓚꓱꓹ ꓓꓰꓽ ꓙꓳ ꓥ꓿ ꓪꓴꓽˍ ꓟ ꓙ ꓖꓴ꓾ ꓣꓳˍ ꓟ ꓙ ꓖꓴ꓾ ꓢꓯꓼ ꓟꓬ ꓟꓶˍ ꓟ ꓙ ꓖꓴ꓾ ꓐꓯ ꓟꓴ ꓘꓶꓽ ꓟꓶˍ ꓟ ꓙ ꓖꓴ ꓕꓱ ꓠꓬꓲꓽ ꓒꓲꓼ ꓓꓰꓽ ꓙꓳˍ ꓟ ꓑꓶꓸ ꓓꓴ ꓣꓳ ꓠꓬ ꓮ ꓕꓯꓽ ꓟꓲ ꓧꓪꓸ ꓛꓲ ꓕꓱ ꓠꓬꓲꓽ ꓒꓲꓼ ꓟ ꓙ ꓖꓴ ꓔꓯ ꓠꓬ ꓢꓲꓽ ꓫꓬ ꓔꓳꓽ ꓗꓪ ꓟꓽ ꓙꓲˍ ꓟ ꓠꓬ ꓮ ꓡꓲꓳ ꓫꓵꓽ꓾ ꓙꓲˍ ꓟ ꓠꓬ ꓮ ꓡꓲꓳ ꓫꓵꓽ꓾ ꓮ ꓡꓲ ꓬꓰ ꓕꓯ ꓪꓴ-ꓢ ꓠꓲꓹ ꓒꓴˍ ꓡ꓾ ꓮ ꓡꓲ ꓬꓰ ꓕꓯ ꓪꓴ-ꓢ ꓟꓽ ꓠꓲꓹ ꓒꓴˍ ꓡ꓾ ꓮꓽ ꓙꓵ ꓡꓱꓸꓼ ꓠꓬ ꓕꓱ ꓠꓬꓲꓽ ꓚꓱꓹ ꓙ ꓖꓴ ꓕꓱ ꓠꓬꓲꓽ ꓚꓱꓹ ꓗꓪ ꓫꓬꓼ ꓫꓬꓼ ꓡꓰ ꓕꓳ ꓶ ꓗꓪ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓟꓶ ꓘꓶꓽ ꓣꓳ ꓙꓻ ꓡꓯꓽ ꓘꓳ ꓗꓷ ꓟ ꓟꓸ ꓟꓲ ꓕꓱ ꓟ ꓠꓬ ꓪꓴ-ꓢ ꓐꓯ ꓘꓶ ꓠꓬ ꓮ ꓡꓲ ꓗꓹ ꓡ ꓐꓯ ꓕꓯ ꓠꓬ ꓠꓬꓲ ꓟꓳꓻ ꓓꓴˍ ꓡꓰ ꓐꓰ ꓗꓹ ꓡꓳ꓿ ꓮꓸ ꓚꓵꓹˍ ꓡꓰ ꓐꓰ ꓗꓹ ꓡꓳ꓿ ꓑ ꓑˍ ꓡꓰ ꓐꓰ ꓗꓹ ꓡꓳ꓿ ꓞꓶ ꓡꓳ ꓔꓲ ꓚˍ ꓡꓰ ꓐꓰ ꓗꓹ ꓡꓳ꓿ ꓚꓵ ꓫꓬꓻ ꓡꓰ ꓓꓴ ꓚꓵ ꓒꓱˍ ꓡꓰ ꓐꓰ ꓗꓹ ꓡꓳ꓿ ꓖꓸ ꓔꓯ ꓓꓶꓽ ꓧꓶꓽ ꓗꓷ ꓓꓴ ꓧꓳ ꓓꓶꓽ ꓐꓬ ꓡꓰ ꓐꓰ ꓗꓹ ꓡꓳ꓿ ꓠꓬꓲꓽ ꓛꓱꓽ ꓬꓲ ꓢꓲꓽ ꓠꓬꓲꓽ ꓕꓯˍ ꓟ ꓮꓸ ꓕꓽ ꓥ ꓕ ꓑꓳꓸ ꓢꓲ ꓟꓽ ꓞꓲ ꓕꓯˍ ꓟ ꓡꓰ ꓐꓰ ꓗꓹ ꓡꓳ꓿ ꓛꓴꓽ ꓙꓳ ꓢꓴ ꓔꓯ ꓔꓳꓹ ꓓꓴ ꓟꓯꓼ ꓶꓻ ꓥ ꓡꓳ꓿ ꓥ ꓠꓬ ꓐꓯ ꓟꓴ ꓘꓶꓽ ꓕꓳ ꓶ ꓥ ꓡꓳ ꓐꓰ ꓪꓴ-ꓢ ꓐꓯ ꓘꓶ ꓠꓬ ꓕꓱ ꓟꓬ ꓫꓵꓽ ꓟ ꓠꓬ ꓪꓴ-ꓢ ꓐꓯ ꓘꓶ ꓠꓯꓸꓼ ꓗꓪ ꓕꓱ ꓞꓹ ꓟ ꓑꓶꓸ ꓓꓴ ꓣꓳ ꓠꓬ ꓪꓴ-ꓢ ꓐꓯ ꓘꓶ ꓕꓱ ꓟ ꓔꓯ ꓠ ꓠꓹ ꓟ ꓗꓪ ꓢꓯꓼ ꓕꓽ ꓐꓽ ꓡꓰ ꓝꓲ꓿ ꓪꓴ-ꓢ ꓐꓯ ꓘꓶ ꓔꓯ ꓵ ꓠꓬꓲˍ ꓟ ꓟꓲꓹ ꓠꓬꓲˍ ꓟ ꓗꓪ ꓥ ꓟꓲ ꓢꓯꓼ ꓕꓽ ꓐꓽ ꓡꓰ ꓝꓲ꓿ ꓕꓱ ꓟ ꓠꓬ ꓣꓳ ꓐꓱ ꓶ ꓦ ꓜꓽ ꓓꓴˍ ꓐꓰ ꓪꓴ-ꓢ ꓗꓴꓷꓼ ꓗꓪ ꓛꓲ ꓠꓹ ꓟ ꓐꓯ ꓘꓶ ꓥ ꓪ ꓐꓯ ꓢꓲ ꓠꓲ ꓙꓻ ꓡꓯꓽ ꓘꓳˍ ꓟ ꓟꓸ ꓟꓲ ꓕꓱ ꓗꓪ ꓠꓹ ꓥꓳ꓿ ꓐꓯ ꓘꓶ ꓐꓱ ꓶ ꓪꓽ ꓘꓴˍ ꓥꓳ꓿ ꓥꓪ ꓠꓴ ꓐꓹ ꓐ ꓪꓴ-ꓢ ꓠꓬꓲꓸ ꓟꓲ ꓥꓪ ꓠꓴ ꓑ ꓙꓽ ꓟꓶ ꓡꓰˍ ꓟ ꓐꓯ ꓘꓶ ꓕꓲ ꓘꓶꓽ ꓡꓰ ꓕꓲ ꓘꓶꓽ ꓠꓬ ꓥꓪ ꓠꓴ ꓠꓲꓹ ꓟ ꓠꓯꓸꓼ ꓗꓪ ꓗꓷ ꓔ ꓢꓲ ꓠꓴ ꓐꓯ ꓘꓶ ꓠꓬ ꓮ ꓟꓬ ꓫꓵꓽ ꓮ ꓟꓬ ꓘꓰꓸ ꓙꓳ ꓢꓲ ꓠꓲ ꓮ ꓟꓬ ꓛꓲ ꓙꓲ ꓖꓴ ꓙꓳˍ ꓟ ꓔꓯ ꓟꓳꓸ ꓥꓪ ꓠꓴꓽ ꓧꓪꓸ ꓛꓲꓽ ꓢꓲ ꓠꓴ ꓐꓯ ꓘꓶ ꓗꓪ ꓐꓯˍ ꓟ ꓡꓰ ꓐꓰ ꓥꓪ ꓠꓴꓽ ꓠꓬ ꓠꓲꓹ ꓡꓶꓸ ꓢꓲꓽ ꓡꓶꓸ ꓢꓲ ꓠꓲ ꓠꓴ ꓡꓰ ꓟꓴꓽ ꓗꓪ ꓦꓲ ꓗꓪ ꓧꓳꓽ ꓛꓲ ꓠꓹ ꓟ ꓚꓱꓹ ꓠꓯꓸꓼ ꓗꓪ ꓥꓪ ꓠꓴꓽ ꓫꓱꓽ ꓐ ꓡ ꓠꓹ ꓟ ꓢꓯꓼ ꓪꓽ ꓧꓳꓽ ꓖꓶ ꓙ ꓡꓯ꓿ ꓐꓯ ꓟꓴ ꓘꓶꓽ ꓟꓶ ꓠꓹ ꓟ ꓚꓱꓹ ꓗꓪ ꓟꓽ ꓙꓲ ꓪ ꓠꓹ ꓟ ꓮ ꓕꓯꓽ ꓟꓲ ꓧꓪꓸ ꓛꓲ ꓐ ꓡ ꓝꓲ꓿ ꓠꓴ ꓟꓸ ꓟꓲ ꓕꓱ ꓟ ꓠꓴ ꓢꓲꓽ ꓫꓬ ꓟ ꓦ ꓡꓰ ꓬꓰ ꓙ ꓢꓲ ꓠꓲ ꓠꓲꓹ ꓟ ꓠꓯꓸꓼ ꓗꓪ ꓚꓲꓸ ꓔ ꓢꓲ ꓠꓲ ꓕꓽ ꓟꓲ ꓡꓰ ꓝꓲ ꓛꓳ ꓫꓱꓽ ꓐ ꓡ ꓠꓹ ꓟ ꓢꓯꓼ ꓪꓽ ꓟꓲ ꓠꓴ ꓥꓪ ꓠꓴꓽ ꓔꓯ ꓧꓳꓽ ꓖꓶ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿